ꓮꓽ ꓙꓵ ꓢꓴ ꓔꓯ ꓧꓪ ꓧꓪ꓿ ꓠꓬꓲꓸ ꓠꓬꓲ ꓠꓬ ꓘꓳ ꓫꓵꓽ ꓗꓳꓹ ꓠꓬꓲ ꓥ ꓪ꓿ ꓮ ꓡꓲ ꓠꓬꓲ ꓘꓳ ꓫꓵꓽ ꓗꓳꓹ ꓠꓬꓲ ꓟ ꓟꓶꓼ ꓘꓶꓽ ꓗꓪ ꓣꓳ ꓝꓮꓲ ꓓꓵꓽ ꓧꓪ ꓪꓴ-ꓢ ꓐꓯ ꓘꓶꓽ ꓗꓪ ꓐꓰ ꓙꓻ ꓡꓯꓽ ꓘꓳ ꓠꓹ ꓟ ꓬꓲ ꓙꓵꓹ ꓕꓱ ꓡꓰ ꓛꓲ ꓡ ꓟ ꓑꓶꓸ ꓓꓴ ꓓꓽ ꓪꓴꓸ ꓠꓬ ꓪꓴ-ꓢ ꓔꓯ ꓮꓽ ꓘꓶꓸ ꓫꓸ ꓟꓳ ꓐꓰ ꓕꓱ ꓡꓱ ꓐꓯ ꓠꓲꓽ ꓫꓵˍ ꓡꓳ꓿ ꓟꓲ ꓠꓯ ꓫꓵꓽ ꓪꓴ ꓬꓲ ꓫꓵꓽ ꓬꓲ ꓙꓰ ꓠꓹ ꓫꓵꓽ ꓠꓹ ꓙꓰ ꓑꓶꓸ ꓓꓴ ꓣꓳ ꓮꓽ ꓙꓵ ꓢꓴ ꓕꓲ ꓠꓲꓹ ꓕꓲ ꓪꓽ ꓐꓰ ꓕꓱ ꓡꓰ ꓜꓲꓼ ꓡꓯꓽ ꓘꓳ ꓟꓽ ꓪ ꓡ ꓐꓯˍ ꓟꓲ ꓡꓯꓽ ꓫꓵ ꓟꓲ ꓦꓲ ꓢꓯꓼ ꓗꓪ ꓐꓰ ꓥ ꓠꓬ ꓕꓱ ꓗꓪ ꓬꓴ-ꓕꓴ ꓬꓲ ꓫꓵꓽ ꓬꓲ ꓙꓰ ꓗꓪ ꓐꓰ ꓥ ꓟꓲ ꓕꓱ ꓡꓰ ꓡꓯꓽ ꓫꓵ ꓪꓴ-ꓢ ꓐꓯ ꓘꓶ ꓔꓯ ꓠ ꓡꓳꓹ ꓓꓴ ꓬꓰ ꓡꓯ ꓐꓰ ꓕꓱ ꓡꓰ ꓪꓴꓸ ꓡꓯꓽ ꓘꓳ ꓠꓲꓽ ꓫꓵˍ ꓥ꓿ ꓠꓬꓲꓸ ꓠꓬꓲ ꓘꓳ ꓫꓵꓽ ꓗꓳꓸ ꓠꓬꓲ ꓟ ꓟꓶꓼ ꓘꓶꓽ ꓛꓳꓼ ꓠꓬꓲ ꓟ ꓟꓶꓼ ꓘꓶꓽ ꓕꓱ ꓕꓲ ꓙꓵꓹ ꓗꓪ ꓪꓴ-ꓢ ꓐꓯ ꓘꓶꓽ ꓗꓪ ꓐꓰ ꓙꓻ ꓡꓯꓽ ꓘꓳ ꓠꓲꓹ ꓫꓵˍ ꓟ ꓠꓬ ꓥꓳ ꓙꓱ ꓕꓳ ꓶ ꓢ ꓕꓱ ꓥꓪꓽ ꓝꓲꓸ ꓗꓪ ꓐꓰ ꓠꓬꓲ ꓢꓲ ꓠꓬꓲ ꓙꓻ ꓡꓯꓽ ꓘꓳ ꓠꓲꓹ ꓫꓵˍ ꓡꓳ꓿ ꓥꓳ ꓙꓱ ꓕꓳ ꓶ ꓢ ꓕꓱ ꓥꓪꓽ ꓝꓲꓸ꓾ ꓥꓳ ꓙꓱ ꓕꓳ ꓶ ꓢ ꓕꓱ ꓥꓪꓽ ꓝꓲꓸ꓿ ꓮꓽ ꓙꓵ ꓢꓴ ꓑ ꓙꓽ ꓠ ꓕꓱ ꓗꓪ ꓐꓰ ꓵ ꓩꓴ ꓡ ꓠꓲꓹ ꓚꓲ ꓛꓬ ꓕꓳ ꓶ ꓔꓯ ꓡꓳꓸ ꓠꓬꓲ ꓓꓴ ꓬꓰ ꓡꓯ꓿ ꓕꓲ ꓠꓲꓹ ꓟ ꓡꓱꓸꓼ ꓬꓲ ꓧꓪꓽ ꓔꓯ ꓦ ꓡꓱ꓾ ꓠꓴ ꓚꓲ ꓛꓬ ꓢꓷꓸ ꓠꓲꓹ ꓔꓯ ꓪꓽ ꓪꓴꓽ ꓔ ꓘꓳ꓿ ꓕꓲ ꓠꓲꓹ ꓟ ꓡꓱꓸꓼ ꓬꓲ ꓧꓪꓽ ꓪꓴ-ꓢ ꓔꓯ ꓦ ꓡꓱ꓾ ꓚꓲ ꓛꓬ ꓢꓷꓸ ꓠꓲꓹ ꓔꓯ ꓪꓽ ꓪꓴꓽ ꓔ ꓘꓳ꓿ ꓮ ꓡꓲ ꓠꓬꓲ ꓟꓸ ꓟꓲ ꓕꓱ ꓟ ꓗꓪ ꓐꓰ ꓣꓳ ꓞꓳ ꓙꓽ ꓡꓯꓽ ꓘꓳ ꓠꓲꓹ ꓫꓵˍ ꓟ ꓠꓬ ꓬꓲ ꓧꓪꓽ ꓧꓪꓽ ꓔꓯ ꓦ ꓡꓱ ꓢꓲ ꓪꓽ ꓪꓴꓽ ꓘꓳˍ ꓟ ꓟꓸ ꓟꓲ ꓗꓪ ꓐꓰ ꓙꓻ ꓡꓯꓽ ꓘꓳ ꓠꓲꓹ ꓫꓵˍ ꓥ꓿ ꓟꓸ ꓟꓲ ꓕꓱ ꓟ ꓗꓪ ꓣꓳ ꓵ ꓟꓶˍ ꓟ ꓗꓪ ꓓꓵꓽ ꓙꓽ ꓠꓬꓲˍ ꓕꓯ ꓬꓲ ꓧꓪꓽ ꓧꓪꓽ ꓪꓴ-ꓢ ꓔꓯ ꓕꓲ ꓠꓲꓹ ꓟ ꓡꓱꓸꓼ ꓦ ꓡꓱ ꓕꓱ ꓡꓱ ꓐꓯˍ꓿ ꓕꓲ ꓠꓲꓹ ꓟ ꓡꓱꓸꓼ ꓦ ꓡꓱ꓿ ꓝꓮꓲ ꓕꓲ ꓟ ꓠꓬ ꓚꓲ ꓛꓬ ꓢꓷꓸ ꓠꓲꓹ ꓔꓯ ꓪꓽ ꓪꓴꓽ ꓔ ꓘꓳ꓿ ꓮ ꓡꓲ ꓠꓬꓲ ꓦ ꓡꓱ ꓢꓲ ꓬꓲ ꓧꓪꓽ ꓪꓴ-ꓢ ꓔꓯ ꓦ ꓡꓱ ꓢꓲ ꓪꓽ ꓪꓴꓽ ꓘꓳ ꓠꓯꓹ ꓡꓳ꓿ ꓮ ꓟꓲ ꓠꓯ ꓗꓪ ꓣꓳ ꓕꓱ ꓡꓱ ꓡꓳꓸ ꓠꓬꓲˍ ꓕꓯ ꓠꓬꓲꓸ ꓠꓬꓲ ꓟ ꓦꓬꓼ ꓠꓬꓲ ꓗꓪ ꓪ ꓜꓲ ꓥꓳ ꓟꓽ ꓥ꓿ ꓘꓳ-ꓣꓳ-ꓠ ꓘꓳ-ꓪꓲ ꓠꓻ ꓫꓵꓽ ꓕꓱ ꓟ ꓔꓯ ꓓꓵꓽ ꓙꓽ ꓠꓬꓲˍ ꓕꓯ ꓓꓻ ꓡꓰ ꓠꓹ ꓟ ꓠꓯ ꓞꓲꓼ ꓟꓽ ꓙꓳ ꓕꓱ ꓡꓱ ꓐꓯˍ ꓟꓽ ꓥ꓿ ꓠꓬꓲꓸ ꓠꓬꓲ ꓗꓪ ꓛꓲ ꓟꓽ ꓧꓪ ꓟꓳˍ ꓢꓲ ꓟꓽ ꓢꓯꓼ ꓕꓴˍ ꓟꓽ ꓥ꓾ ꓢꓯꓼ ꓕꓴˍ ꓥ꓿ ꓢꓷꓸ ꓠꓲꓹ ꓗꓪ ꓐꓰ ꓮꓽ ꓗꓶꓸ ꓢꓯꓼ ꓕꓴˍ꓿ ꓖꓳ ꓡꓱ ꓥ ꓟꓲ ꓓꓻ ꓡꓰ ꓗꓪ ꓛꓲ ꓥ ꓗꓯꓼ ꓗꓪ ꓛꓲ ꓓꓻ ꓡꓰ ꓗꓪ ꓛꓲ ꓫꓬꓹ ꓟꓽ ꓐ ꓡ ꓦꓰꓼ꓿ ꓮ ꓟꓶ ꓔꓲ ꓐ ꓤ ꓟ ꓠꓬ ꓥꓳ ꓮ ꓔꓲ ꓕꓱ ꓡꓰ ꓗꓽ ꓠꓹ ꓟ ꓥꓳ ꓗ ꓗꓴꓷ ꓢꓯꓸ ꓐꓯˍ ꓟ ꓗꓽ ꓠꓹ ꓟ ꓠꓯ ꓞꓲꓼ ꓠꓬ ꓙꓳ ꓡꓰꓳ ꓐꓯ ꓠꓬ ꓕꓱ ꓡꓱ ꓐꓯˍ ꓥꓳ꓿ ꓮ ꓡꓲ ꓠꓬꓲ ꓕꓱ ꓗꓪ ꓢꓲ ꓬꓰ ꓕꓳ ꓗꓪ ꓡꓳꓸ ꓠꓬꓲ ꓕꓯ ꓠꓬ ꓬꓲꓻ ꓧꓪ ꓧꓪ ꓪꓴ-ꓢ ꓔꓯ ꓪꓽ ꓪꓴꓽ ꓘꓳˍ ꓟ ꓬꓲ ꓔꓯ ꓕꓲ ꓠꓲꓹ ꓟ ꓡꓱꓸꓼ ꓦ ꓡꓱ ꓐꓯˍ ꓟ ꓮꓸ ꓫꓵ ꓑꓶꓸ ꓓꓴ ꓐꓯˍ꓿ ꓠꓬꓲꓸ ꓠꓬꓲ ꓟꓴꓽ ꓗꓪ ꓟꓲ ꓠꓯ ꓙꓳˍ ꓟ ꓮꓽ ꓚꓵꓸ ꓠꓬ ꓮꓽ ꓟ ꓡꓰ ꓚꓰꓼ ꓔ꓾ ꓐꓹ ꓐ ꓪꓴ-ꓢ ꓡꓰ ꓚꓰꓼ ꓔ ꓡꓳ꓿ ꓮ ꓡꓲ ꓦ ꓡꓱˍ ꓟ ꓬꓲ ꓚꓱꓹ ꓔꓯ ꓡꓯꓼ ꓫꓵ ꓐꓯˍ ꓥꓳ ꓟꓽ ꓥ꓿ ꓪꓽ ꓪꓴꓽ ꓘꓳˍ ꓟ ꓬꓲ ꓚꓱꓹ ꓔꓯ ꓡꓯꓼ ꓫꓵ ꓐꓯˍ ꓥꓳ꓿ ꓮ ꓠꓬꓲ ꓠꓬꓲ ꓣꓳꓽ ꓔꓯ ꓡꓰ ꓮꓽ ꓟ ꓡꓰ ꓚꓰꓼ ꓔ꓾ ꓟꓲ ꓠꓯ ꓟꓲ ꓠꓯ ꓞꓳ ꓤ ꓮꓽ ꓙꓵ ꓔꓯ ꓥ ꓟꓲ ꓐꓹ ꓐ ꓪꓴ-ꓢ ꓡꓰ ꓚꓰꓼ ꓔ ꓟ ꓥ꓿ ꓖꓳ ꓟ ꓑꓶꓸ ꓓꓴ ꓠꓬꓲꓸ ꓠꓬꓲ ꓣꓳ ꓟꓲ ꓠꓯ ꓗꓪ ꓠꓱꓸ ꓐꓯꓼ ꓔꓯ ꓦ ꓡꓱ ꓖꓴ ꓟꓽ ꓙꓳˍ꓾ ꓪꓽ ꓪꓴꓽ ꓘꓳ ꓖꓴ ꓟꓽ ꓙꓳ꓿ ꓟꓴꓽ ꓗꓪ ꓟꓲ ꓠꓯ ꓚꓰꓼ ꓢꓴ ꓪ ꓔꓲ ꓓꓯꓽ ꓢꓲ ꓟ ꓪ ꓔꓲ ꓣꓳ ꓐꓹ ꓐ ꓪꓴ-ꓢ ꓔꓯ ꓣꓳ ꓮꓽ ꓙꓵ ꓢꓴ ꓦ ꓡꓱ ꓠꓯꓹ ꓡꓳ꓿ ꓬꓲꓼ ꓤ ꓬꓲ ꓤ ꓐꓴ ꓪꓽ ꓪꓴꓽ ꓘꓳ ꓠꓯꓹ ꓡꓳ ꓐꓰ ꓕꓱ ꓡꓱ ꓪꓴꓸ ꓡꓯꓽ ꓘꓳ ꓠꓲꓹ ꓫꓵˍ꓿ ꓮ ꓡꓲ ꓠꓬꓲ ꓚꓲ ꓛꓬ ꓢꓷꓸ ꓠꓲꓹ ꓮ ꓟꓬ ꓛꓲ ꓓ꓾ ꓢꓷꓸ ꓠꓲꓹ ꓮ ꓟꓬ ꓛꓲ ꓙꓳ ꓡ ꓐꓯˍ ꓟꓲ ꓥꓳ꓿ ꓕꓲ ꓠꓬꓲ ꓠꓬ ꓮ ꓡꓲ ꓗꓷ ꓡꓰ ꓓꓴ ꓥ꓾ ꓟꓶꓽ ꓡꓰ ꓓꓴ ꓥ꓾ ꓕꓲ ꓠꓬꓲ ꓠꓬ ꓐꓬ ꓡꓰ ꓓꓴ ꓥ꓿ ꓬꓲꓼ ꓤ ꓬꓲ ꓤ ꓐꓴ ꓖꓳ ꓡꓱ ꓥ ꓟꓲ ꓬꓲꓻ ꓧꓪ ꓪꓴ-ꓢ ꓔꓯ ꓦ ꓡꓱ ꓢꓲ ꓠꓬꓲ ꓪꓽ ꓪꓴꓽ ꓘꓳ ꓢꓴ ꓠꓬ ꓐꓬ ꓡꓰ ꓟꓽ ꓓ꓿ ꓬꓲꓼ ꓤ ꓬꓲ ꓤ ꓐꓴ ꓮ ꓡꓲ ꓡꓯꓼ ꓫꓵ ꓖꓳ ꓡꓱ ꓓꓴꓽ ꓙꓽ ꓪ ꓝꓲ꓿ ꓖꓳ ꓟ ꓑꓳꓸ ꓠꓴ ꓠꓬꓲ ꓠꓬꓲꓸ ꓠꓬꓲ ꓬꓲꓻ ꓧꓪ ꓪꓴ-ꓢ ꓔꓯ ꓦ ꓡꓱ ꓢꓲ ꓪꓽ ꓪꓴꓽ ꓘꓳ ꓠꓯꓹ ꓟ ꓮꓸ ꓫꓵ ꓑꓶꓸ ꓓꓴ ꓪꓽ ꓪꓴꓽ ꓘꓳ ꓠꓯꓹ ꓡ꓿ ꓡꓯꓼ ꓫꓵ ꓚꓳ ꓐꓴ ꓕꓲ ꓘꓶꓽ ꓠꓬꓲꓽ ꓘꓶꓽ ꓢ ꓘꓶꓽ ꓗꓪ ꓡꓰ ꓡꓯꓼ ꓫꓵ ꓞꓳ ꓙꓰˍ ꓥꓳ꓿ ꓬꓲ ꓪꓴꓸ ꓕꓲ ꓘꓶꓽ ꓗꓪ ꓠꓬ ꓬꓲ-ꓡꓲ-ꓟꓲ ꓕꓳ ꓶ 33 ꓕꓱ 3 ꓝꓲꓸ ꓗꓪ ꓬꓲ ꓧꓪꓽ ꓪꓴ-ꓢ ꓠꓬ ꓓꓽ ꓔꓳꓹ ꓖꓶ ꓢꓴ ꓥ ꓡꓳ꓿ ꓬꓲ-ꓡꓲ-ꓟꓲ ꓕꓳ ꓶ 33 ꓕꓱ 3 ꓝꓲꓸ ꓗꓪ ꓬꓲ ꓧꓪꓽ ꓪꓴ-ꓢ ꓠꓬ ꓓꓽ ꓔꓳꓹ ꓖꓶ ꓢꓴ ꓥ ꓡꓳ꓿ ꓕꓱ ꓗꓪ ꓕꓱ ꓡꓱ ꓐꓯˍ ꓟ ꓥꓪ ꓔꓯ ꓘꓴ ꓓꓰꓽ ꓡꓯ꓿ ꓖꓳ ꓡꓱ ꓠꓬ ꓥꓪ ꓠꓴ ꓔꓯ ꓓꓽ ꓔꓳꓹ ꓖꓶ ꓢꓲ ꓠꓴ ꓟꓽ ꓢꓷꓸˍ ꓟ ꓓꓴꓽ ꓙꓽ ꓟꓶ ꓓꓴ ꓓꓽ ꓟ ꓠꓴ ꓔꓯ ꓟꓳꓸ ꓖꓶˍ ꓥꓳ꓿ ꓮ ꓟꓯ꓿ ꓮꓽ ꓘꓶꓸ ꓠꓲꓹ ꓘꓪꓽ ꓫꓵˍ ꓬꓲꓼ ꓤ ꓬꓲꓼ ꓤ ꓐꓴ ꓔꓯ ꓗꓪ ꓥꓪ ꓔꓯ ꓘꓴ ꓓꓰꓽ ꓢꓴ ꓔꓯ ꓠꓬ ꓮ ꓡꓲ ꓐꓯ ꓥꓪ ꓬꓲ ꓔꓯ ꓓꓽ ꓔꓳꓹ ꓖꓶˍ ꓥꓳ꓾ ꓒꓳꓹ ꓖꓶˍ ꓥꓳ꓿ ꓡꓳꓽ ꓟꓲ ꓡꓰ ꓐꓯ ꓠꓬ ꓬꓲ ꓮꓽ ꓒꓬꓽ ꓟ ꓥ꓾ ꓘꓹ ꓓꓳꓼ ꓐꓯ꓾ ꓘꓹ ꓢ ꓐꓯ꓾ ꓖꓶˍ ꓥꓳ ꓟꓽ ꓥ꓿ ꓕꓯ ꓥꓳ ꓐꓯ ꓠꓬ ꓥ ꓮꓽ ꓘꓶꓸ ꓐꓯ ꓟꓽ ꓗꓴ꓿ ꓮ ꓡꓲ ꓠꓬꓲ ꓪꓴ-ꓢ ꓠꓯꓸ ꓘꓴ ꓓꓰꓽ ꓮꓸ ꓫꓵ ꓐꓴ ꓓꓴ ꓘꓴ ꓓꓰꓽ ꓠꓽ ꓔ ꓬꓲ ꓔꓯ ꓪꓽ ꓪꓴꓽ ꓘꓳ ꓥ ꓬꓲ ꓔꓯ ꓦ ꓡꓱˍ ꓟ ꓑꓶꓸ ꓓꓴ ꓥ ꓡꓳ꓿ ꓠꓲꓸ ꓐꓯ ꓗꓪ ꓓꓰꓽ ꓓꓴ ꓧꓪ ꓓꓴ ꓟꓽ ꓙꓳˍ ꓬꓲꓼ ꓤ ꓠꓬꓲ ꓤ ꓐꓴ꓿ ꓮ ꓡꓲ ꓠꓬꓲ ꓕꓱ ꓗꓪ ꓠꓴ ꓟꓽ ꓢꓷꓸˍ ꓟ ꓓꓴꓽ ꓙꓽ ꓟꓶ ꓓꓴ ꓠꓴ ꓔꓯ ꓟꓳꓸ ꓖꓶˍ ꓥꓳ ꓕꓱ ꓡꓱ ꓐꓯˍ꓿ ꓠꓬꓲꓸ ꓠꓬꓲ ꓕꓲ ꓟꓲ ꓠꓯ ꓡꓱꓸꓼ ꓠꓻ ꓫꓵꓽ ꓠꓻ ꓔꓬ ꓟ ꓘꓴꓽ ꓠꓯꓸꓼ ꓗꓪ ꓪꓴ-ꓢ ꓮꓽ ꓘꓶꓸ ꓧꓹ ꓮꓽ ꓘꓶꓸ ꓙꓲˍ ꓥ꓿ ꓬꓲ ꓔꓯ ꓟꓽ ꓦ ꓡꓱ ꓟꓽ ꓓ꓾ ꓟꓽ ꓪꓽ ꓘꓳꓹ ꓟꓽ ꓓ꓾ ꓪꓽ ꓪꓴꓽ ꓘꓳꓹ ꓠꓯꓸ ꓡꓳ꓿ ꓥꓳ꓿ ꓠꓬꓲꓸ ꓠꓬꓲ ꓣꓳ ꓘꓴꓽ ꓗꓪ ꓪꓴ-ꓢ ꓡꓰ ꓣꓳ ꓔꓯ ꓬꓲ ꓫꓵꓽ ꓡꓰ ꓧꓶꓻ ꓔ ꓖꓶˍ ꓟ ꓑꓶꓸ ꓓꓴ꓾ ꓬꓲ ꓓꓴ ꓡꓯꓼ ꓡꓰ ꓣꓳ ꓔꓯ ꓑꓲꓸ ꓔ ꓖꓶˍ ꓟ ꓑꓶꓸ ꓓꓴ ꓠꓬꓲ ꓓꓴꓽ ꓙꓽ ꓟꓶ ꓟꓶˍ ꓐꓰ ꓠꓬꓲꓸ ꓠꓬꓲ ꓣꓳ ꓔꓯ ꓬꓰ ꓙꓽ ꓔꓬ ꓫꓬꓹ ꓧꓪ ꓤ ꓐꓴ꓿ ꓮ ꓠꓬꓲ ꓠꓴ ꓬꓲ ꓔꓯ ꓘꓴ ꓓꓰꓽ ꓐꓯ ꓠꓲꓹ ꓫꓵ ꓠꓴ ꓓꓴꓽ ꓙꓽ ꓟꓶ ꓡꓴ ꓢꓷꓸ ꓡꓰ ꓓꓴ ꓟꓳꓸ ꓖꓶˍ ꓥꓳ ꓐꓯ꓿ ꓠꓴ ꓓꓴꓽ ꓙꓽ ꓟꓽ ꓑꓲꓸˍ ꓟ ꓓꓴꓽ ꓙꓽ ꓡꓯꓼ ꓟꓽ ꓛꓵˍ ꓟ ꓥꓳ꓿ ꓕꓱ ꓟ ꓠꓽ ꓟꓽ ꓒꓬꓱꓼ ꓡ ꓓꓳ ꓐꓰ ꓠꓴ ꓓꓴꓽ ꓙꓽˍ ꓟ ꓮꓽ ꓙꓵ ꓠꓬ ꓓꓴꓽ ꓙꓽ ꓟꓶ ꓟꓶˍ ꓪꓴ-ꓢ ꓡꓰ ꓠꓴ ꓔꓯ ꓬꓲꓼ ꓙ ꓔ ꓙ ꓥꓳ꓿ ꓮ ꓡꓲ ꓠꓬꓲ ꓬꓲ ꓔꓯ ꓘꓴ ꓓꓰꓽ ꓬꓲ ꓠꓬ ꓓꓽ ꓔꓳꓹ ꓖꓶ ꓢꓴ ꓥ꓿ ꓟꓴꓽ ꓖꓪ ꓕꓳ ꓗꓴꓸ ꓞꓲ ꓕꓲ ꓕꓱ ꓞꓲ ꓥꓪꓽ ꓝꓲꓸ ꓗꓪ ꓡꓰ ꓐꓯˍ꓾ ꓬꓲ ꓥꓪ ꓔꓯ ꓘꓴˍ ꓕꓯ ꓥꓪ ꓬꓲ ꓔꓯ ꓒꓳꓹ ꓖꓶ ꓢꓲ ꓫꓸ ꓟ ꓗꓪ ꓬꓲ ꓐꓰ ꓔꓬ ꓥꓳ꓿ ꓥꓪ ꓬꓲ ꓔꓯ ꓚꓬꓴ ꓙ ꓢꓲ ꓟꓲ ꓓꓳꓽ ꓖꓶˍ ꓥꓳ꓿ ꓮ ꓠꓬꓲ ꓪꓴ-ꓢ ꓔꓯ ꓘꓴ ꓓꓰꓽ ꓢꓴ ꓬꓲ ꓥꓪ ꓔꓯ ꓘꓴˍ ꓕꓯ ꓥꓪ ꓬꓲ ꓔꓯ ꓒꓳꓹ ꓖꓶ ꓢꓲ ꓕꓲ ꓫꓸ ꓟ ꓗꓪ ꓬꓲ ꓐꓰ ꓔꓬ ꓥ ꓐꓱ ꓫꓵꓽ꓿ ꓠꓬꓲꓸ ꓠꓬꓲ ꓠꓻ ꓫꓵꓽ ꓕꓱ ꓟ ꓠꓬ ꓫꓬꓹ ꓧꓪ ꓤ ꓐꓴ ꓮꓽ ꓘꓶꓸ ꓫꓸ ꓟ ꓕꓲ ꓫꓵꓽ ꓥꓳ ꓐꓰ ꓥꓪ ꓖꓶ ꓕꓱ ꓡꓱ ꓓꓴꓽ ꓙꓽ꓿ ꓡ ꓞꓳ ꓑ ꓙꓽ ꓕꓲ ꓖ ꓫꓬꓹ ꓧꓪ ꓤ ꓐꓴ ꓙꓳ ꓟꓽ ꓙꓳ꓿ ꓓꓴꓽ ꓙꓽ ꓫꓸ ꓟꓽ ꓫꓸ꓿ ꓫꓸ ꓡꓳ꓿ ꓖ ꓖꓶ ꓡ ꓞꓳ ꓕꓲ ꓐꓱ ꓠꓬ ꓔꓲ ꓘꓶꓸ ꓠꓬ ꓕꓽ ꓙꓳ ꓟꓽ ꓐꓯˍ꓿ ꓖꓳ ꓟ ꓖꓶ ꓠꓲꓹ ꓗꓴꓸ ꓖꓶˍ ꓟ ꓐꓯ ꓘꓶꓽ ꓥꓳ ꓥꓳ ꓟꓽ ꓥ ꓠꓬ ꓥꓪ ꓟꓽ ꓐꓯ꓿ ꓖ ꓖꓶ ꓠꓬꓲꓸ ꓠꓬꓲ ꓡꓴꓽ ꓟꓲꓽ ꓟꓴꓽ ꓗꓪ ꓧꓪꓽ ꓒꓴ ꓟꓴꓽ ꓗꓪ ꓕꓯ ꓟꓴꓽ ꓗꓪ ꓕꓲ ꓠꓬꓲ ꓗꓪ ꓕꓲ ꓟꓬ ꓛꓲ ꓓꓰꓳ ꓐꓯ ꓕꓽ ꓣꓳ ꓠꓲꓹ ꓟ ꓗꓪ ꓡꓰ ꓗꓹ꓿ ꓮ ꓡꓳ ꓮ ꓪꓴꓽ ꓣꓳ ꓘꓴꓽ ꓗꓪ ꓑꓲ ꓡ ꓥ ꓢꓶ ꓮ ꓡꓲ ꓥ ꓢꓶ ꓖꓳ ꓡꓱ ꓥ ꓟꓲ ꓣꓳ ꓐꓰ ꓮꓽ ꓟ ꓔꓬ꓿ ꓬꓰ-ꓢꓴ ꓖꓶ ꓔꓬ ꓥꓳ꓾ ꓐꓹ ꓐ ꓪꓴ-ꓢ ꓖꓶ ꓣꓳ ꓐꓰ ꓔꓬ ꓥꓳ꓿ ꓮ ꓡꓲ ꓠꓬꓲ ꓬꓲ ꓔꓯ ꓘꓴ ꓐꓯˍ ꓟ ꓥ꓿ ꓬꓲ ꓔꓯ ꓘꓴˍ ꓕꓯ ꓫꓸ ꓟ ꓗꓪ ꓬꓲ ꓐꓰ ꓔꓬ ꓥꓳ ꓐꓯ ꓠꓬ ꓬꓲ ꓐꓰ ꓪꓴ-ꓢ ꓣꓳ ꓐꓰ ꓔꓬ ꓥꓳ ꓐꓯ ꓠꓬ ꓣꓳ ꓔꓯ ꓬꓲ ꓙ ꓟ ꓬꓲ ꓙ ꓬꓲ ꓙ ꓥꓳ꓿ ꓣꓳ ꓔꓯ ꓚꓬꓴ ꓙ ꓟ ꓚꓬꓴ ꓙ ꓚꓬꓴ ꓙ ꓥꓳ꓿ ꓕꓲ ꓦ ꓡꓱ꓿ ꓮ ꓠꓬꓲ ꓦ ꓡꓱ ꓟ ꓠꓬꓲ ꓫꓵꓽ ꓐꓯ ꓓꓴ ꓙꓳˍ ꓥ꓿ ꓬꓲ ꓔꓯ ꓦ ꓡꓱ ꓝꓮꓲ ꓟꓽ ꓞꓲ ꓬꓲ ꓡꓰ ꓥꓪ ꓔꓯ ꓬꓲꓻ ꓙ ꓡ ꓥꓳ ꓐꓯ ꓢꓲ ꓦ ꓡꓱ ꓐꓳ꓿ ꓮ ꓠꓬꓲ ꓦ ꓡꓱ ꓟ ꓔꓯ ꓟ ꓠꓬꓲ ꓫꓵꓽ ꓔꓯ ꓐꓯ ꓓꓴ ꓕꓱ ꓡꓱ ꓓꓴꓽ ꓙ ꓓꓳ ꓡ ꓥ ꓫꓬꓹ ꓧꓪ ꓤ ꓐꓳ꓿ ꓝꓮꓲ ꓟꓽ ꓞꓲ ꓥꓪ ꓬꓲ ꓔꓯ ꓚꓬꓴ ꓙ ꓢꓲ ꓟꓲ ꓓꓳꓽ ꓖꓶˍ ꓥꓳ ꓐꓯ ꓫꓵ꓿ ꓮ ꓠꓬꓲ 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 ꓫꓸ ꓓꓴ ꓬꓲ ꓫꓵꓽ ꓬꓲ ꓙꓰ ꓓꓴꓽ ꓙ ꓟꓶ ꓓꓴ ꓬꓲ ꓫꓵꓽ ꓬꓲ ꓙꓰ ꓠꓻ ꓫꓵꓽ ꓠꓻ ꓙꓰ ꓮꓽ ꓚꓵ ꓗꓪ ꓕꓱ ꓡꓱ ꓫꓵꓽ ꓔꓳꓹ ꓜꓳꓽˍ ꓟ ꓦꓬꓼ ꓠꓬꓲ ꓗꓪ ꓣꓳ ꓬꓲ ꓤ ꓬꓲ ꓠꓱ ꓐꓴ ꓣꓳ ꓕꓱ ꓡꓱ ꓧꓪꓸ ꓧꓪ ꓔꓲ ꓔꓬ ꓐ ꓡ ꓟ ꓕꓱ ꓟ ꓠꓽ ꓫꓬꓹ ꓪ ꓤ ꓐꓴ ꓪꓴ-ꓢ ꓡꓰ ꓣꓳ ꓔꓯ ꓟꓲ ꓓꓳꓽ ꓖꓶ ꓫꓵꓽ ꓥꓳ꓿ ꓛꓳꓽ ꓒꓯꓹ ꓛꓳ ꓤ ꓟꓳꓻ ꓬꓰ ꓐꓯ ꓟꓲ ꓮ ꓠꓯ ꓪꓴ-ꓢ ꓦ ꓡꓱ ꓢꓴ ꓔꓯ ꓠꓽ ꓪꓴ-ꓢ ꓡꓳꓸ ꓙˍ ꓟ ꓥ꓿ ꓠꓬꓲꓸ ꓠꓬꓲ ꓮ ꓔꓲꓸ ꓓꓴ ꓖꓳ ꓡꓱ ꓓꓴꓽ ꓙ ꓠꓬꓲꓸ ꓕꓯ ꓠꓬ ꓠꓬꓲꓸ ꓠꓬꓲ ꓦ ꓡꓱ ꓢꓴ ꓘꓴꓽ ꓠꓯꓸ ꓘꓴꓽ ꓗꓪ ꓘꓳ ꓣꓱꓽ ꓠꓻ ꓫꓵꓽ ꓕꓱ ꓟ ꓥ ꓟꓲ ꓮꓽ ꓘꓶꓸ ꓠꓻ ꓔꓬ ꓐꓱ ꓫꓵꓽ ꓖꓶ ꓣꓳ ꓮꓽ ꓘꓶꓸ ꓟꓽ ꓑ ꓙꓽ꓿ ꓖ ꓖꓶ ꓕꓲ ꓗꓹ ꓕꓲ ꓣꓳ ꓠꓬ ꓟꓽ ꓙꓳ ꓠꓬ ꓟꓽ ꓐꓯ ꓟꓽ ꓥ꓿ ꓮ ꓡꓲ ꓠꓬꓲ ꓠꓬꓲꓸ ꓠꓬꓲ ꓣꓳ ꓬꓲ ꓔꓯ ꓟꓽ ꓘꓴ ꓓꓰꓽ ꓟꓽ ꓓ꓿ ꓮ ꓡꓲ ꓫꓵꓽ ꓔꓳꓹ ꓜꓳꓽ ꓡ ꓐꓯˍ ꓟꓲ ꓬꓲ ꓡꓲꓽ ꓣꓳ ꓔꓯ ꓚꓬꓴ ꓙ ꓢꓲ ꓠꓬꓲ ꓬꓲ ꓡꓲꓽ ꓣꓳ ꓔꓯ ꓟꓲ ꓓꓳꓽ ꓖꓶˍ ꓥꓳ꓿ ꓬꓲ ꓤ ꓬꓲ ꓠꓱ ꓐꓰ ꓕꓲ ꓡꓬ ꓔꓬ ꓢꓲ ꓠꓬꓲ ꓣꓳ ꓔꓯ ꓬꓰ ꓙˍ ꓥꓳ꓿ ꓫꓸ ꓟ ꓕꓱ ꓫꓵꓽ ꓔꓳꓹ ꓜꓳꓽ ꓐꓯˍ ꓟꓲ ꓬꓲ ꓣꓳ ꓐꓰ ꓔꓬ ꓟ ꓑꓶꓸ ꓓꓴ ꓠꓬꓲ ꓣꓳ ꓓꓴꓽ ꓙ ꓫꓸ ꓛꓬ ꓢꓪ ꓠꓬꓲ ꓥꓳ ꓐꓯ ꓠꓬ ꓓꓴꓽ ꓙ ꓫꓸ ꓟꓽ ꓛꓵ꓾ ꓔꓯ ꓘꓶꓸ ꓞꓲꓸ ꓟꓽ ꓛꓵ꓾ ꓔꓯ ꓘꓶꓸ ꓙꓳ ꓟꓽ ꓛꓵ꓿ ꓣꓳ ꓔꓯ ꓮ ꓟ ꓡꓰ ꓔ ꓙ ꓔꓬ꓾ ꓐꓹ ꓐ ꓪꓴ-ꓢ ꓡꓰ ꓔ ꓙ ꓔꓬ꓿ ꓣꓳ ꓔꓯ ꓮ ꓟ ꓡꓰ ꓬꓰ ꓙ ꓔꓬ꓾ ꓪꓴ-ꓢ ꓡꓰ ꓬꓰ ꓙ ꓔꓬ꓿ ꓫꓬꓹ ꓧꓪ ꓤ ꓐꓴ ꓬꓲ ꓔꓯ ꓘꓴ ꓓꓰꓽ ꓠꓹ ꓟ ꓣꓳ ꓮꓽ ꓘꓶꓸ ꓣꓳ ꓚꓬ꓿ ꓮ ꓡꓲ ꓠꓬꓲ ꓡꓴꓽ ꓟꓲꓽ ꓥꓳꓽ ꓥꓪ ꓐꓯ ꓠꓬ ꓘꓳ ꓡꓰ ꓕꓴ ꓡꓯ ꓒꓬꓹ ꓕꓲ ꓐꓯˍ ꓟ ꓥ꓿ ꓘꓴˍ ꓥꓳ ꓐꓯ ꓠꓬ ꓒꓳꓹ ꓖꓶ ꓡ ꓟ ꓪꓴ-ꓢ ꓥ ꓐꓰ꓿ ꓮ ꓡꓲ ꓠꓬꓲ ꓠꓴ ꓮ ꓡꓲ ꓫꓵꓽ ꓔꓳꓹ ꓜꓳꓽ ꓔꓬ ꓐꓹ ꓐ ꓪꓴ-ꓢ ꓔꓯ ꓘꓴ ꓓꓰꓽ ꓡꓯ꓿ ꓬꓲ ꓡꓲ ꓣꓳ ꓔꓯ ꓒꓳꓹ ꓖꓶ ꓡ ꓢꓲ ꓣꓳ ꓔꓯ ꓬꓰ ꓙ ꓥꓳ ꓕꓲ ꓘꓶ ꓮꓽ ꓘꓶꓸ ꓟꓽ ꓐꓯ꓿ ꓠꓬꓲ ꓘꓶꓻ ꓕꓲ ꓘꓶ ꓠꓬ ꓟꓴꓽ ꓗꓪ ꓕꓳ 37 ꓕꓱ 3 ꓝꓲꓸ ꓐꓰ 5 ꓝꓲꓸ ꓗꓪ ꓡꓳꓸ ꓠꓬꓲ ꓕꓯ ꓠꓬ ꓮꓸ ꓫꓵˍ ꓟꓲ ꓒꓬꓱꓼ ꓡ ꓝꓲ ꓢꓴ ꓥ ꓡꓳ꓿ ꓬꓲꓼ ꓤ ꓠꓬꓲ ꓤ ꓐꓴ ꓮ ꓟꓯ꓿ ꓮꓸ ꓫꓵˍ ꓟꓲ ꓒꓬꓱꓼ ꓡ ꓝꓲ ꓢꓴ ꓥ ꓟ ꓑꓶꓸ ꓓꓴ ꓬꓲ ꓔꓯ ꓦ ꓡꓱ ꓥ ꓟꓽ ꓥ꓿ ꓪꓴ-ꓢ ꓔꓯ ꓪꓽ ꓪꓴꓽ ꓘꓳ꓿ ꓮ ꓡꓲ ꓠꓬꓲ ꓔꓯ ꓗꓪ ꓕꓲ ꓐꓯ ꓠꓴ ꓠꓬ ꓬꓲ ꓧꓪꓽ ꓔꓯ ꓦ ꓡꓱ ꓢꓲ ꓙꓲˍ ꓟ ꓬꓲ ꓠꓲꓹ ꓪꓴꓽ ꓠꓲꓹ ꓕꓶꓻ ꓠꓬꓲ ꓐꓰ ꓟꓵꓽ ꓠꓯꓸꓼ ꓗꓪ ꓔꓬ꓾ ꓬꓲ ꓧꓪꓽ ꓠꓯꓸꓼ ꓗꓪ ꓗꓹ ꓛꓲ ꓔꓬ꓿ ꓖꓳ ꓡꓱ ꓠꓬ ꓠꓴ ꓠꓲꓹ ꓥꓪ ꓟ ꓬꓲ ꓠꓴ ꓔꓯ ꓖꓶ ꓡ ꓥꓳ꓿ ꓮ ꓟꓯ꓿ ꓬꓲ ꓧꓪꓽ ꓔꓯ ꓦ ꓡꓱ ꓢꓲ ꓙꓲˍ ꓟ ꓬꓲ ꓐꓯˍ ꓟ ꓥ꓿ ꓥꓪ ꓬꓲ ꓧꓪꓽ ꓔꓯ ꓦ ꓡꓱ ꓔꓬ ꓥꓳ꓾ ꓥꓪ ꓦ ꓡꓱ ꓢꓴ ꓥꓳ꓾ ꓥꓪ ꓬꓲ ꓔꓯ ꓦ ꓡꓱ ꓐꓳ ꓔꓬ ꓡꓯ ꓐꓯ ꓢꓲ ꓠꓬꓲ ꓥ꓿ ꓪꓴ-ꓢ ꓠꓲꓹ ꓒꓴˍ ꓟ ꓥ ꓠꓬ ꓧꓹ ꓟ ꓙꓲˍ ꓟ ꓟꓽ ꓬꓰ ꓚꓲ ꓛꓬ ꓠꓲꓹ ꓡꓶꓽ ꓮꓽ ꓢꓳ ꓐꓯ ꓡꓰ ꓥꓳ ꓚꓲ ꓛꓬ ꓢꓷꓸ ꓠꓲꓹ ꓔꓯ ꓡꓰ ꓪꓽ ꓪꓴꓽ ꓘꓳꓹ ꓔꓬ ꓥꓳ ꓐꓯ ꓠꓬ ꓒꓬꓱꓼ ꓡ ꓓꓻ ꓬꓲꓼ ꓤ ꓠꓬꓲ ꓤ ꓐꓴ ꓒꓬꓱꓼ ꓡ ꓟꓽ ꓓ꓿ ꓕꓲ ꓟꓸ ꓟꓲ ꓕꓱ ꓟ ꓗꓪ ꓕꓱ ꓡꓱ ꓡꓳꓸ ꓟꓳˍ ꓥ꓿ ꓮ ꓡꓲ ꓠꓬꓲ ꓠꓲꓹ ꓪꓴꓽ ꓠꓲꓹ ꓕꓶꓻ ꓠꓬꓲ ꓟꓴꓽ ꓗꓪ ꓔꓬ ꓐꓯ ꓠꓲꓹ ꓫꓵˍ ꓟꓲ ꓕꓶꓻ ꓕꓶꓻ ꓠꓬꓲꓸ ꓠꓬꓲ ꓣꓳꓽ ꓡꓰ ꓗꓪ ꓔꓬ ꓟꓲ ꓠꓯ ꓗꓪ ꓔꓬ ꓡꓳ꓿ ꓬꓲꓼ ꓤ ꓠꓬꓲ ꓤ ꓐꓴ ꓥꓳ ꓟꓵꓽ ꓠꓯꓸꓼ ꓗꓪ ꓔꓬ ꓬꓲ-ꓢꓷ-ꓡꓰ ꓐꓴ ꓔꓯ ꓐꓯ ꓖꓶˍ ꓟ ꓥ꓾ ꓠꓴ ꓪꓽ ꓔꓯ ꓖꓶ ꓔ ꓟ ꓟꓵꓽ ꓥ꓾ ꓘꓷ-ꓠ ꓟꓴꓽ ꓗꓪ ꓐꓯ ꓡꓰ ꓐꓯ ꓠꓴ ꓪꓽ ꓔꓯ ꓖꓶ ꓔ ꓟ ꓟꓵꓽ ꓗꓪ ꓠꓴ ꓪꓽ ꓠꓬ ꓠꓲꓹ ꓕꓶꓻ ꓠꓬꓲ ꓔꓬ ꓐꓯ ꓠꓲꓹ ꓫꓵˍ ꓟ ꓠꓬ ꓠꓴ ꓢꓲ ꓒꓽ ꓠꓯꓸꓼ ꓗꓪ ꓕꓶꓻ ꓡꓰ ꓝꓲ꓾ ꓢꓲ ꓒꓽ ꓠꓯꓸꓼ ꓗꓪ ꓔꓬ ꓕꓶꓻ ꓡꓰ ꓝꓲ꓾ ꓮ ꓡꓲ ꓫꓵꓽ ꓦꓬꓼ ꓠꓬꓲ ꓔꓳꓹ ꓜꓳꓽ ꓑꓲ ꓡ ꓡ ꓐꓯˍ ꓟꓲ ꓪꓴ-ꓢ ꓠꓯꓸꓼ ꓗꓪ ꓔꓬ꓾ ꓟꓵꓽ ꓠꓯꓸꓼ ꓗꓪ ꓔꓬ꓾ ꓖꓳ ꓡꓱ ꓔꓬ ꓥꓳ ꓐꓯ ꓥꓳ ꓐꓯ ꓠꓬ ꓮ ꓡꓲ ꓐꓯ ꓔꓯ ꓗꓪ ꓝꓮꓲ ꓖꓳ ꓡꓱ ꓔꓬ ꓟ ꓡꓰ ꓟꓽ ꓞꓲ ꓬꓲꓻ ꓧꓪꓽ ꓪꓴ-ꓢ ꓠꓯꓸꓼ ꓗꓪ ꓥ ꓟꓲ ꓗꓹ ꓛꓲ ꓔꓬ ꓡꓰ ꓐꓯˍ ꓥ꓿ ꓝꓲ ꓡꓳ ꓒꓳ-ꓡꓳ ꓠꓲ ꓥ ꓟꓲ ꓒꓲ-ꓡꓲ-ꓒꓲ ꓕꓳ ꓗꓪ ꓟꓲ ꓖꓳ ꓡꓱ ꓐꓯˍ ꓟ ꓮ ꓕꓯ ꓟꓲ ꓗꓹ ꓛꓲ ꓗꓹ ꓛꓲ꓿ ꓠꓬꓲꓸ ꓠꓬꓲ ꓪꓴ-ꓢ ꓠꓯꓸꓼ ꓗꓪ ꓢꓲ ꓒꓽ ꓠꓯꓸꓼ ꓗꓪ ꓔꓬ ꓢꓴ ꓠꓬ ꓫꓬꓼ ꓧꓪ ꓤ ꓐꓴ ꓗꓹ ꓛꓲ ꓟꓽ ꓗꓹ ꓛꓲ꓿ ꓮ ꓡꓲ ꓐꓰ ꓗꓹ ꓛꓲ ꓮ ꓠꓲꓹ ꓟ ꓢ ꓗꓹ ꓛꓲ ꓟꓽ ꓥ꓿ ꓟꓽ ꓙꓳ ꓡꓰ ꓮ ꓡꓲ ꓗꓹ ꓒꓬꓱꓼ ꓟꓬ ꓡꓰ ꓐ ꓡꓱ ꓤ ꓥ꓿ ꓧꓶꓸ ꓕꓯ ꓥꓪ ꓖꓶ ꓮꓽ ꓘꓶꓸ ꓞꓲ ꓥ ꓫꓬꓼ ꓧꓪ ꓤ ꓐꓴ ꓪꓴ-ꓢ ꓟꓲꓽ ꓬꓲ ꓪꓴꓸ ꓔꓴˍ ꓕꓯ ꓫꓸ ꓖꓶ ꓫꓸ ꓥꓳ ꓟꓽ ꓫꓸ ꓠꓬꓲ ꓥꓪ ꓟꓽ ꓐꓯ ꓥ꓿ ꓮꓽ ꓙꓵ ꓢꓴ ꓖꓳ ꓡꓱ ꓪꓴ-ꓢ ꓟꓲꓽ ꓬꓰ ꓢꓴ ꓠꓬ ꓔꓳꓹ ꓜꓳꓽˍ ꓥꓳ꓿ ꓖꓳ ꓡꓱ ꓥ ꓟꓲ ꓠꓬꓲꓸ ꓠꓬꓲ ꓪꓴ-ꓢ ꓣꓳꓽ ꓐꓰ ꓔꓬ ꓟ ꓑꓶꓸ ꓓꓴ ꓠꓬꓲ ꓮꓸ ꓫꓬ ꓟꓲꓽ ꓔꓯ ꓒꓬꓱꓼ ꓡ ꓝꓲ ꓢꓴ ꓪꓴ-ꓢ ꓣꓳꓽ ꓐꓰ ꓔꓬ ꓟ ꓑꓶꓸ ꓓꓴ ꓠꓬꓲ ꓬꓲ ꓠꓯꓸꓼ ꓗꓪ ꓗꓹ ꓛꓲ꓿ ꓖꓳ ꓡꓱ ꓠꓬꓲ ꓠꓴ ꓠꓲꓹ ꓥꓳˍ ꓟ ꓬꓲ ꓠꓴ ꓔꓯ ꓖꓶ ꓡ ꓥꓳ ꓐꓰ ꓠꓴ ꓮ ꓡꓲ ꓫꓵꓽ ꓔꓯ ꓠꓲꓹ ꓥꓳ ꓔꓬ ꓠꓬꓲ ꓠꓬꓲ ꓮ ꓡꓲ ꓫꓵꓽ ꓔꓯ ꓠꓴ ꓪ ꓠꓲꓹ ꓫꓵˍ ꓮ ꓡꓲ ꓫꓵꓽ ꓔꓯ ꓠꓴ ꓓꓴꓽ ꓙꓽ ꓔꓬ ꓥꓪ ꓠꓬꓲ ꓓꓴꓽ ꓙꓽ ꓔꓬ ꓦꓲ ꓧꓹ ꓧꓹ ꓪ ꓡ ꓢꓲ ꓓꓴꓽ ꓙꓽ ꓔꓬ ꓕꓲ ꓠꓬꓲ ꓪꓴ-ꓢ ꓥꓪ ꓔꓯ ꓖꓶˍ ꓥꓳ꓿ ꓫꓬꓹ ꓧꓪ ꓤ ꓐꓴ ꓪꓴ-ꓢ ꓔꓯ ꓦ ꓡꓱ ꓦ ꓡꓱ ꓐꓳ ꓪꓽ ꓪꓴꓽ ꓘꓳ ꓚꓵ ꓚꓵ ꓠꓴ ꓪꓴꓸ ꓟ ꓪꓯ ꓪ ꓥꓳ ꓪ ꓥꓳ ꓪ ꓥꓳ꓿ ꓠꓴ ꓠꓲꓹ ꓥꓳ ꓟ ꓠꓴ ꓓꓴꓽ ꓙꓽ ꓔ ꓟ ꓬꓲ ꓠꓴ ꓔꓯ ꓖꓶ ꓡ ꓥꓳ꓿ ꓝꓮꓲ ꓟꓽ ꓞꓲ ꓠꓴ ꓚꓱꓹ ꓮꓽ ꓙꓵ ꓬꓲ ꓧꓪꓽ ꓔꓯ ꓡꓯꓼ ꓙꓱ ꓢꓲ ꓬꓲ ꓔꓯ ꓦ ꓡꓱ ꓮ ꓠꓯ ꓪꓴꓽ ꓗꓪ ꓔꓱꓹ ꓔꓱꓹ ꓟꓯꓸ ꓟ ꓥ꓿ ꓖꓳ ꓡꓱ ꓠꓬꓲ ꓬꓲ ꓡꓰ ꓒꓬꓱꓼ ꓡ ꓝꓲˍ ꓥꓳ꓿ ꓮ ꓟꓯ꓿ ꓠꓴ ꓚꓱꓹ ꓮꓽ ꓙꓵ ꓡꓰ ꓬꓲ ꓧꓪꓽ ꓔꓯ ꓡꓯꓼ ꓙꓱ ꓢꓲ ꓬꓲ ꓔꓯ ꓦ ꓡꓱ ꓡꓯꓼ ꓙꓱ ꓕꓲ ꓖꓼ ꓖꓶ ꓟꓽ ꓥ ꓥ ꓫꓬꓹ ꓧꓪ ꓤ ꓐꓴ ꓮ ꓡꓲ ꓠꓽ ꓔ ꓦ ꓡꓱ ꓠꓽ ꓔ ꓦ ꓡꓱ ꓐꓳ ꓠꓽ ꓔ꓿ ꓠꓬꓲꓸ ꓠꓬꓲ ꓟꓲ ꓠꓯ ꓗꓪ ꓫꓬꓹ ꓧꓪ ꓤ ꓐꓴ ꓦ ꓡꓱ ꓐꓳ ꓖꓴ ꓟꓽ ꓙꓳ꓿ ꓟꓲ ꓠꓯ ꓗꓪ ꓮꓽ ꓙꓵ ꓠꓬ ꓕꓲ ꓠꓬꓲ ꓐꓬ ꓡꓰ ꓓꓴ ꓥꓳ꓿ ꓟꓲ ꓠꓯ ꓗꓪ ꓢꓲ ꓤ ꓠꓲꓽ ꓤ ꓮꓽ ꓙꓵ ꓥ ꓟꓲ ꓦ ꓡꓱ ꓐꓳ ꓟꓽ ꓓ꓿ ꓕꓲ ꓠꓬꓲ ꓠꓬ ꓟꓶꓽ ꓬꓰ ꓓꓴ ꓐꓬ ꓡꓰ ꓓꓴ ꓥꓳ꓿ ꓖꓳ ꓡꓱ ꓥ ꓟꓲ ꓪꓴ-ꓢ ꓔꓯ ꓦ ꓡꓱˍ ꓟ ꓕꓱ ꓟ ꓠꓽ ꓐꓬ ꓡꓰ ꓓꓴ ꓟꓽ ꓙꓳ꓿ ꓫꓬꓹ ꓧꓪ ꓤ ꓐꓴ꓿ ꓖꓳ ꓟ ꓑꓳꓸ ꓠꓬꓲ ꓠꓬꓲꓸ ꓠꓬꓲ ꓠꓴ ꓮ ꓡꓲ ꓫꓵꓽ ꓠꓴ ꓚꓱꓹ ꓗꓪ ꓮ ꓡꓲ ꓞꓲꓸ ꓫꓸ ꓥꓳ꓿ ꓣꓳ ꓜꓶꓻ ꓦꓬꓼ ꓠꓬꓲ ꓗꓪ ꓮ ꓡꓲ ꓐꓰ ꓠꓻ ꓪꓴꓽ ꓠꓻ ꓐꓶ ꓠꓬꓲ ꓮ ꓡꓲ ꓫꓵꓽ ꓔꓳꓹ ꓜꓳꓽ ꓔꓬ꓿ ꓬꓳ ꓧꓪꓽ ꓡꓰ ꓪꓴ-ꓢ ꓡꓰ ꓡꓯꓼ ꓙꓱ ꓬꓲ ꓔꓯ ꓦ ꓡꓱ ꓢꓲ ꓡꓯꓼ ꓙꓱ ꓥꓳ ꓐꓯ ꓬꓲ ꓡꓰ ꓮ ꓡꓲ ꓐꓯ ꓒꓬꓱꓼ ꓡ ꓝꓲˍ ꓥꓳ꓿ ꓮ ꓠꓯ ꓕꓱ ꓟ ꓠꓽ ꓣꓳ ꓓꓴꓽ ꓡꓰ ꓓꓴꓽ ꓙ ꓡꓯꓼ ꓟꓽ ꓑꓲ ꓗꓪ ꓛꓲ ꓥ ꓡꓳ꓿ ꓬꓲꓼ ꓤ ꓬꓲꓼ ꓤ ꓐꓴ꓿ ꓮ ꓡꓲ ꓠꓬꓲ ꓠꓬꓲ ꓘꓶꓻ ꓕꓲ ꓘꓶꓻ ꓗꓪ ꓠꓬ ꓮꓸ ꓫꓵˍ ꓟꓲ ꓒꓬꓱꓼ ꓡ ꓝꓲ ꓢꓴ ꓪꓴ-ꓢ ꓥ ꓟ ꓐꓴ ꓓꓴ ꓬꓲ ꓔꓯ ꓦ ꓡꓱ ꓪꓽ ꓪꓴꓽ ꓘꓳ꓿ ꓢ ꓟ ꓕꓲ ꓟ ꓬꓲ-ꓢ-ꓬ ꓕꓳ 26 ꓕꓱ 3 ꓝꓲꓸ 4 ꓝꓲꓸ ꓗꓪ ꓡꓰ ꓐꓯ ꓦ ꓥ ꓐꓯ ꓠꓬ ꓔꓲ ꓞꓲꓼ ꓔꓲ ꓑ ꓟ ꓡꓳ ꓓꓰ ꓥ ꓡꓳ꓿ ꓮ ꓟꓯ꓿ ꓫꓬꓹ ꓧꓪ ꓤ ꓐꓴ ꓡꓳ ꓓꓰ ꓠꓬ ꓐꓱ ꓙꓰ ꓕꓯ ꓐꓱ ꓙꓰ ꓟꓽ ꓓ꓿ ꓡꓳ ꓓꓰ ꓠꓬ ꓙꓲ ꓕꓯ ꓙꓲ ꓟꓽ ꓓ꓿ ꓮ ꓑ ꓓꓽ ꓟ ꓡꓳ ꓓꓰ ꓓꓽ ꓟ ꓙꓲ ꓟꓽ ꓓ꓿ ꓮ ꓠꓲ ꓬꓲ-ꓢꓷ-ꓡꓰ ꓐꓴ ꓦꓬꓼ ꓠꓬꓲ ꓗꓪ ꓬꓲ-ꓢꓷ-ꓡꓰ ꓐꓴ ꓔꓯ ꓟꓳ-ꓫꓲ ꓡꓰ ꓧꓪ ꓟ ꓦꓬꓼ ꓠꓬꓲ ꓗꓪ ꓡꓳ ꓓꓰ ꓓꓽ ꓮ ꓛꓲ ꓓꓽ ꓟ ꓗꓪ ꓐꓰ ꓮꓸ ꓫꓵ ꓓꓳ ꓡ ꓬꓲꓻ ꓙꓬ ꓓꓳ ꓡ ꓡꓳ꓿ ꓖꓳ ꓟ ꓠꓬ ꓔꓲ ꓞꓲꓼ ꓔꓲ ꓑ ꓟ ꓢꓯꓸ ꓟꓬ ꓬꓲꓻ ꓙꓬ ꓔꓯ ꓥ ꓟꓲ ꓔꓯꓺ ꓔ ꓟ ꓕꓱ ꓡꓱ ꓢꓳ ꓟꓶˍ ꓟ ꓥꓳ꓿ ꓮ ꓡꓲ ꓠꓬꓲ ꓔꓲ ꓗꓪ ꓕꓱ ꓡꓱ ꓐꓯ ꓬꓲ ꓧꓪꓽ ꓔꓯ ꓕꓶꓻ ꓕꓶꓻ ꓡꓰ ꓦ ꓡꓱ ꓢꓲ ꓪꓽ ꓪꓴꓽ ꓘꓳ ꓢꓴ ꓔꓯ ꓠꓬ ꓢꓲ ꓡꓲ ꓟ ꓒ ꓐꓲ ꓐꓲ ꓖꓶˍ ꓥꓳ꓿ ꓬꓲ ꓧꓪꓽ ꓪꓴ-ꓢ ꓠꓬ ꓔꓲ ꓞꓲꓼ ꓔꓲ ꓑ ꓡꓳ ꓓꓰ ꓥ ꓠꓬꓲ ꓠꓴ ꓠꓬ ꓮ ꓕꓯˍ ꓟꓲ ꓬꓲ ꓔꓯ ꓦ ꓡꓱ꓿ ꓮ ꓟꓯ꓿ ꓕꓲ ꓗꓪ ꓖꓶ ꓐꓯˍ ꓟ ꓟ ꓬꓲ ꓧꓪꓽ ꓔꓯ ꓕꓶꓻ ꓕꓶꓻ ꓡꓰ ꓮ ꓡꓲ ꓐꓯ ꓦ ꓡꓱ꓿ ꓕꓲ ꓧꓪꓹ ꓦ ꓡꓱ꓾ ꓕꓲ ꓧꓪꓹ ꓟꓽ ꓦ ꓡꓱ ꓥ꓾ ꓕꓲ ꓧꓪꓹ ꓒꓳꓹ ꓡꓰ ꓙꓰ ꓕꓱ ꓡꓱ ꓟꓽ ꓐꓯˍ ꓟ ꓥ꓿ ꓕꓶꓻ ꓕꓶꓻ ꓡꓰ ꓦ ꓡꓱ ꓐꓰ ꓔꓲ ꓔꓲ ꓡꓰ ꓦ ꓡꓱ꓿ ꓣꓳ ꓡꓳ ꓫꓵ ꓐꓯ ꓔꓲ ꓔꓲ ꓦ ꓡꓱ ꓟ ꓮ ꓡꓲ ꓬꓲ ꓧꓪꓽ ꓪꓴ-ꓢ ꓡꓰ ꓕꓶꓻ ꓕꓶꓻ ꓦ ꓡꓱ ꓢꓲ ꓠꓬꓲ ꓬꓲ ꓔꓯ ꓪꓽ ꓪꓴꓽ ꓘꓳ ꓢꓴ ꓔꓯ ꓠꓬ ꓢꓲ ꓡꓲ ꓟ ꓡꓰ ꓐꓯ ꓒ ꓐꓲ ꓐꓲ ꓖꓶˍ ꓥ꓿ ꓢꓯꓸ ꓕꓳ ꓗꓪ ꓥ ꓢꓲ ꓡꓲ ꓟ ꓔꓯ ꓟꓳꓸ ꓥ ꓟꓯꓸ ꓕꓱ ꓡꓱ ꓐꓯ ꓔ ꓥꓳ꓿ ꓠꓬꓲꓸ ꓠꓬꓲ ꓣꓳ ꓫꓬꓹ ꓧꓪ ꓤ ꓐꓴ ꓢꓲ ꓡꓲ ꓟ ꓢꓲ ꓡꓲ ꓠꓴ ꓮ ꓡꓲ ꓔꓳꓹ ꓜꓳꓽ ꓪ꓾ ꓠꓴ ꓜꓶꓻ ꓗꓪ ꓮ ꓡꓲ ꓔꓳꓹ ꓜꓳꓽ ꓪ꓾ ꓢꓲ ꓡꓲ ꓔꓬ ꓪ ꓥ ꓬꓲꓼ ꓤ ꓬꓲꓼ ꓤ ꓐꓴ꓿ ꓠꓬꓲꓸ ꓠꓬꓲ ꓘꓳ-ꓪꓲ ꓦꓬꓼ ꓠꓬꓲ ꓗꓪ ꓪ ꓜꓲ ꓫꓬꓹ ꓧꓪ ꓤ ꓐꓴ ꓜꓽ ꓪ ꓓꓳ ꓪ ꓔꓬ ꓥ꓿ ꓕꓱ ꓟ ꓪꓴ-ꓢ ꓣꓳ ꓔꓯ ꓠꓬꓲ ꓙ ꓟ ꓪꓴ-ꓢ ꓣꓳ ꓔꓯ ꓡꓳꓸ ꓙ ꓟ ꓥ꓿ ꓠꓬꓲꓸ ꓠꓬꓲ ꓢꓲ ꓡꓲ ꓟ ꓒ ꓐꓲ ꓐꓲ ꓖꓶˍ ꓥꓳ꓿ ꓮ ꓔꓯ ꓡꓰ ꓟꓽ ꓐꓯˍ ꓟ ꓒ ꓐꓲ ꓖꓶˍ ꓐꓰ ꓫꓵ꓿ ꓒ ꓐꓲ ꓐꓯ ꓕꓽ ꓕꓱ ꓟ ꓢꓲ ꓗꓪ ꓐꓯ ꓟ ꓠꓴ ꓪꓽ ꓐꓯ ꓟ ꓗꓳ ꓥ꓿ ꓮ ꓝꓮꓲ ꓕꓲ ꓟ ꓬꓲ ꓠꓬ ꓔꓲ ꓞꓲꓼ ꓔꓲ ꓑ ꓟ ꓡꓳ ꓓꓰ ꓥ ꓡꓳ꓿ ꓮ ꓠꓬ ꓔꓲ ꓞꓲꓼ ꓔꓲ ꓑ ꓟ ꓡꓳ ꓓꓰ ꓐꓯ ꓠꓬ ꓒꓲꓼ ꓬꓲ ꓕꓯ ꓒꓲꓼ ꓬꓲ ꓟꓽ ꓓ꓿ ꓟꓶꓽ ꓓꓯ ꓟꓶꓽ ꓟꓽ ꓓ꓿ ꓘꓶꓽ ꓫꓵꓽ ꓫꓵꓽ ꓗꓪ ꓥ ꓟꓬꓽ ꓡꓰ ꓐꓯ ꓡꓳ ꓓꓰ ꓔꓯꓽ ꓢꓲ ꓗꓪ ꓦꓲ ꓫꓬꓹ ꓢꓴ ꓠꓬ ꓟꓲ ꓦꓲ ꓕꓳ ꓥꓳꓽ ꓬꓲ ꓙꓬ ꓙꓵꓽ ꓡ ꓢꓲ ꓦꓲ ꓠꓬ ꓓꓶꓽ ꓡ ꓖꓶ ꓡꓰ ꓗꓹ ꓐꓯ ꓕꓶꓻ ꓞꓹ ꓡꓳ ꓐꓯ ꓟꓽ ꓥ ꓬꓲꓼ ꓤ ꓠꓬꓲ ꓤ ꓐꓴ꓿ ꓮ ꓠꓬꓲ ꓡꓳ ꓓꓰ ꓓꓽ ꓟ ꓕꓲ ꓞꓲꓼ ꓕꓲ ꓑ ꓟ ꓡꓳ ꓓꓰ ꓥ ꓟ ꓐꓳ ꓓꓴ ꓡꓳ ꓓꓰ ꓠꓯꓸꓼ ꓗꓪ ꓔꓬ ꓢꓴ ꓠꓬ ꓕꓲ ꓞꓲꓼ ꓕꓲ ꓑ ꓔꓬ ꓟ ꓔꓬ꓾ ꓕꓲ ꓞꓲꓼ ꓕꓲ ꓑ ꓔꓬ ꓥꓳ꓿ ꓬꓲꓼ ꓤ ꓠꓬꓲ ꓤ ꓐꓴ ꓕꓲ ꓞꓲꓼ ꓕꓲ ꓑ ꓔꓬ ꓥꓳ꓿ ꓮ ꓡꓲ ꓠꓬꓲ ꓕꓱ ꓡꓱ ꓐꓯˍ ꓟ ꓥ꓾ ꓠꓴ ꓠꓬ ꓮ ꓕꓯˍ ꓟꓲ ꓬꓲ ꓔꓯ ꓦ ꓡꓱ ꓐꓯˍ ꓟ꓾ ꓮ ꓕꓯˍ ꓟꓲ ꓬꓲ ꓔꓯ ꓦ ꓡꓱ ꓐꓳ꓾ ꓦ ꓡꓱ ꓟꓽ ꓐꓳ ꓕꓽ ꓗꓷ ꓡꓰ ꓝꓲ ꓥꓳ꓿ ꓢꓲ ꓡꓲ ꓟ ꓠꓴ ꓒ ꓐꓲ ꓐꓲ ꓟꓶˍ ꓥꓳ꓿ ꓕꓲ ꓞꓲꓼ ꓕꓲ ꓑ ꓡꓳ ꓓꓰ ꓐꓯ ꓕꓯ ꓠꓬ ꓡꓳ ꓓꓰ ꓠꓯꓸ ꓘꓳꓽ ꓗꓪ ꓔꓬ ꓢꓴ ꓠꓬ ꓕꓲ ꓞꓲꓼ ꓕꓲ ꓑ ꓟ ꓢꓯꓼ ꓟꓬ ꓥ ꓟꓲ ꓙꓳˍ ꓥꓳ꓿ ꓬꓲꓼ ꓤ ꓠꓬꓲ ꓤ ꓐꓴ ꓮ ꓟ ꓢ ꓘꓶ ꓡꓲ ꓘꓶꓽ ꓕꓲ ꓘꓶꓽ ꓗꓪ ꓠꓬ ꓬꓲ-ꓢ-ꓬ ꓕꓳ 49 ꓕꓱ 15 ꓝꓲ꓾ ꓬꓲ-ꓢ-ꓬ ꓕꓳ 49 ꓕꓱ 15 ꓝꓲ꓾ ꓮ ꓕꓯˍ ꓟꓲ ꓟꓽ ꓟꓲ ꓡꓰ ꓢꓴ ꓪꓴ-ꓢ ꓥ ꓡꓳ꓿ ꓮ ꓟꓯꓸ꓿ ꓖꓳ ꓗꓪ ꓠꓬ ꓕꓱ ꓡꓱ ꓐꓯ ꓤ ꓟꓶ ꓤ ꓠꓬ ꓬꓲ ꓮꓸ ꓚꓵꓹ ꓛꓲꓼ ꓢꓴ ꓤ ꓠꓱ ꓔꓯ ꓟꓲ ꓡꓰ ꓢꓲ ꓬꓲ ꓤ ꓘꓶꓻ ꓗꓪ ꓐꓰ ꓦꓵꓻ ꓔ ꓟ ꓤ ꓔꓯ ꓟꓽ ꓫꓱꓸ ꓤ ꓗꓷ ꓡꓰ ꓚꓬꓹ ꓡ꓿ ꓮ ꓠꓯ ꓫꓬꓹ ꓧꓪ ꓤ ꓐꓴ ꓮ ꓟ ꓣꓱꓽ ꓢꓴ ꓐꓴ ꓓꓴꓽ ꓙ ꓠꓬꓲ ꓠꓴ ꓡꓰ ꓦꓵꓻ ꓔ ꓟ ꓤ ꓠꓱ ꓔꓯ ꓮꓸ ꓚꓵꓹ ꓟꓽ ꓛꓵꓽ ꓖꓶ ꓕꓱ ꓡꓯꓼ ꓡꓳ ꓔꓯ ꓟꓽ ꓡꓳ ꓔ ꓟ ꓮꓸ ꓔꓲꓸ ꓥꓳ ꓡ ꓐꓯ ꓡꓰ ꓐꓯ꓿ ꓮ ꓠꓯ ꓬꓲ ꓒ ꓣꓱꓽ ꓢꓴ ꓟ ꓡꓰ ꓐꓯ꓾ ꓮ ꓟꓲ ꓠꓲꓹ ꓞꓹ ꓚꓵꓹ ꓖꓶ ꓟ ꓮꓸ ꓚꓵꓹ ꓦꓲ ꓟꓶ ꓥ꓿ ꓮ ꓠꓬꓲ ꓟꓹ ꓟ ꓣꓱꓽ ꓢꓴ ꓐꓴ ꓣꓱꓽ ꓤ ꓣꓱꓽ ꓠꓬꓲ ꓔꓯ ꓟꓲ ꓡꓰ ꓗꓷ ꓟꓽ ꓟꓲ ꓡꓰ ꓥ ꓟ ꓥ ꓫꓬꓹ ꓪ ꓤ ꓐꓴ ꓟꓲ ꓡꓰ ꓗꓷ ꓟꓽ ꓟꓲ ꓡꓰ ꓗꓷ ꓥꓳ꓿ ꓮ ꓡꓲ ꓖꓶ ꓕꓲ ꓡꓰ ꓐꓯ ꓦ ꓔꓴ ꓪ ꓬꓲ ꓪꓽ ꓟꓲ ꓡꓰ ꓗꓷˍ ꓟꓲ ꓥꓪ ꓠꓬ ꓠꓴ ꓪꓽ ꓔꓯ ꓟꓽ ꓟꓲ ꓡꓰ꓿ ꓮ ꓠꓯ ꓕꓱ ꓟ ꓠꓬ ꓪꓴ-ꓢ ꓠꓬ ꓮ ꓕꓯˍ ꓟꓲ ꓟꓽ ꓟꓲ ꓡꓰ ꓕꓲ ꓞꓲꓼ ꓕꓲ ꓑ ꓟꓽ ꓟꓲ ꓡꓰ ꓐꓰ ꓐꓯˍ ꓟ ꓐꓯ ꓘꓶꓽ ꓥꓳ꓿ ꓮꓸ ꓚꓵꓹ ꓛꓲꓼ ꓢꓴ ꓟꓽ ꓥ꓾ ꓮꓸ ꓚꓵꓹ ꓛꓲꓼ ꓢꓴ ꓤ ꓠꓱ ꓔꓯ ꓥ ꓜꓽ ꓘꓶꓻ ꓗꓪ ꓐꓰ ꓦꓵꓻ ꓔ ꓟ ꓜꓽ ꓔꓯ ꓟꓹ ꓟ ꓟꓲ ꓡꓲ ꓚꓬꓼ ꓥ ꓟꓲ ꓐꓱ ꓫꓵꓽ ꓟꓽ ꓥ꓿ ꓮꓽ ꓞꓲ ꓞꓲ ꓟꓲ ꓡꓲ ꓠꓬ ꓟꓽ ꓐꓯ ꓟꓽ ꓥ꓿ ꓟꓲ ꓡꓲ ꓚꓬꓼ ꓥ ꓟꓲ ꓣꓳ ꓐꓹ ꓐ ꓪꓴ-ꓢ ꓠꓬ ꓡꓰ ꓐꓯ ꓣꓳ ꓔꓯ ꓟꓽ ꓟꓲ ꓡꓲ ꓡꓳꓽ ꓟꓴꓽ ꓗꓪ ꓔꓬ ꓥ ꓟꓲ ꓣꓳ ꓔꓯ ꓟꓳꓻ ꓟꓽ ꓟꓳꓻ ꓟꓳꓻ ꓥꓳ꓿ ꓡꓳꓸ ꓙ ꓟꓽ ꓡꓳꓸ ꓙ ꓡꓳꓸ ꓙ ꓥꓳ꓿ ꓕꓯ ꓟꓴꓽ ꓗꓪ ꓔꓬ ꓡꓰ ꓡꓳꓸ ꓙ ꓥꓳ꓿ ꓧꓪ ꓒꓴ ꓟꓴꓽ ꓗꓪ ꓔꓬ ꓡꓰ ꓡꓳꓸ ꓙ ꓥꓳ꓿ ꓮ ꓡꓲ ꓠꓬꓲ ꓪꓴ-ꓢ ꓠꓬ ꓣꓳ ꓔꓯ ꓮ ꓕꓯˍ ꓟꓲ ꓟꓽ ꓟꓲ ꓡꓲ ꓢꓴ ꓥ ꓡꓳ꓿ ꓫꓬꓹ ꓧꓪ ꓤ ꓐꓴ ꓠꓴ ꓮ ꓡꓲ ꓫꓵꓽ ꓔꓳꓹ ꓜꓳꓽ ꓔꓬ ꓡ ꓐꓯˍ ꓟꓲ꓾ ꓠꓴ ꓮ ꓡꓲ ꓗꓪ ꓕꓲ ꓟꓴꓽ ꓕꓲ ꓡꓳ ꓕꓲ ꓟꓴꓽ ꓕꓲ ꓢꓲ ꓐꓯ ꓡꓰ ꓐꓯˍ ꓟ ꓕꓲ ꓟꓲ ꓠꓯ ꓡꓱꓸꓼ ꓗꓪ ꓠꓴ ꓮ ꓡꓲ ꓗꓪ ꓔꓬ ꓡ ꓐꓯˍ ꓟꓲ꓾ ꓬꓲ ꓧꓪꓽ ꓪꓴ-ꓢ ꓔꓯ ꓦ ꓡꓱ ꓢꓲ ꓪꓽ ꓪꓴꓽ ꓘꓳˍ ꓟ ꓕꓱ ꓟ ꓠꓽ ꓕꓲ ꓠꓶꓽ ꓗꓪ ꓠꓸ ꓑ ꓕꓲ ꓗꓪ ꓥ ꓪ ꓐꓯˍ ꓟ ꓠꓲꓹ ꓟ ꓗꓪ ꓖꓳ ꓡꓱ ꓓꓴꓽ ꓙꓽ ꓔ ꓡꓯ꓿ ꓮ ꓥꓪ ꓘꓶꓻ ꓕꓲ ꓘꓶꓻ ꓗꓪ ꓬꓲ-ꓡꓲ-ꓟꓲ ꓕꓳ 16 ꓕꓱ 17 ꓝꓲ ꓞꓳ ꓤ ꓚꓱꓹ ꓮꓽ ꓙꓵ ꓔꓯ ꓟꓳꓻ ꓢꓲ ꓢꓷꓸ ꓢꓴ ꓥ ꓡꓳ꓿ ꓮ ꓕꓯ ꓬꓲ ꓔꓯ ꓟꓽ ꓦ ꓡꓱ ꓟꓳ ꓟꓽ ꓦ ꓡꓱ ꓟꓽ ꓓ ꓟ ꓫꓬꓹ ꓪ ꓤ ꓐꓴ ꓞꓳ ꓤ ꓚꓱꓹ ꓮꓽ ꓙꓵ ꓔꓯ ꓮ ꓡꓲ ꓐꓯˍ ꓕꓲ ꓗꓪ ꓟꓳꓻ ꓢꓲ ꓠꓬꓲ ꓢꓷꓸ ꓢꓴ ꓥ ꓡꓳ ꓕꓱ ꓡꓱ ꓐꓯˍ ꓟ꓿ ꓮ ꓠꓬꓲ ꓬꓲ ꓪꓽ ꓬꓰˍ ꓟ ꓐꓰ ꓬꓲ ꓪꓽ ꓚꓱꓹ ꓮꓽ ꓙꓵ ꓔꓯ ꓥꓪ ꓟꓳꓻˍ ꓡꓳ ꓐꓯˍ ꓡꓳ꓿ ꓬꓲ ꓪꓽ ꓥꓪ ꓒꓬꓱꓽ ꓕꓯ ꓗꓪ ꓐꓰ ꓟꓽ ꓚꓵ ꓞꓹ꓿ ꓬꓲ ꓪꓽ ꓟꓽ ꓙꓲ ꓟꓽ ꓙꓳˍ ꓟ ꓟꓲ ꓥꓪ ꓟꓽ ꓢꓷꓸˍ ꓟ ꓟꓲ ꓥꓪ ꓟꓽ ꓢꓷꓸˍ ꓟ ꓟꓽ ꓙꓳ꓿ ꓮ ꓠꓯ ꓫꓬꓹ ꓧꓪ ꓤ ꓐꓴ꓿ ꓮ ꓡꓲ ꓠꓬꓲ ꓣꓳ ꓪꓽ ꓪꓴꓽ ꓘꓳ ꓠꓯꓹ ꓥ꓾ ꓣꓳ ꓐꓹ ꓐ ꓪꓴ-ꓢ ꓔꓯ ꓦ ꓡꓱ ꓠꓯꓹ ꓥ꓿ ꓬꓲꓼ ꓤ ꓠꓬꓲ ꓤ ꓐꓴ꓿ ꓬꓲ ꓪꓽ ꓬꓰˍ ꓟ ꓥ ꓠꓬ ꓣꓳ ꓬꓰˍ ꓟ ꓥꓳ꓾ ꓬꓲ ꓪꓽ ꓚꓱꓹ ꓮꓽ ꓙꓵ ꓣꓳ ꓚꓱꓹ ꓮꓽ ꓙꓵ ꓥꓪ ꓟꓳꓻˍ ꓡꓳ꓿ ꓮꓽ ꓟ ꓟꓳꓻˍ꓾ ꓐꓹ ꓐ ꓪꓴ-ꓢ ꓟꓳꓻˍ ꓡꓳ꓿ ꓣꓳ ꓬꓰˍ ꓟ ꓚꓱꓹ ꓮꓽ ꓙꓵ ꓟꓳꓻˍ꓾ ꓧꓹ ꓟ ꓟꓽ ꓧꓹ ꓟ ꓬꓰˍ ꓟ ꓮꓽ ꓙꓵ ꓟꓳꓻˍ꓾ ꓗꓴ ꓗꓴ ꓢꓲ ꓗꓪ ꓬꓰˍ ꓟ ꓮꓽ ꓙꓵ ꓟꓳꓻˍ꓿ ꓮ ꓡꓲ ꓠꓬꓲ ꓝꓮꓲ ꓟꓽ ꓞꓲ ꓟꓽ ꓙꓲ ꓟꓽ ꓙꓳˍ ꓟ ꓟꓲ ꓪꓴ-ꓢ ꓬꓲ ꓟꓽ ꓢꓷꓸˍ ꓟ ꓟꓽ ꓙꓳ ꓙꓳ꓿ ꓮ ꓡꓲ ꓠꓬꓲ ꓛꓰꓹ ꓑꓬ ꓔꓶꓸ ꓥ꓾ ꓑꓬ ꓠꓬꓹ ꓔꓶꓸ ꓪꓴ-ꓢ ꓟꓽ ꓟꓳꓻ ꓫꓵꓽ ꓗꓪ ꓑꓬ ꓠꓬꓹ ꓠꓸ ꓪꓳ ꓫꓵꓽ ꓙꓰ ꓠꓸ ꓪꓳ ꓫꓵꓽ ꓫꓬꓹ ꓧꓪ ꓤ ꓐꓴ ꓙꓳˍ ꓟꓽ ꓙꓳ꓿ ꓟꓸ ꓟꓲ ꓟꓴꓽ ꓗꓪ ꓛꓲ ꓡꓰ ꓖꓳ ꓗꓪ ꓔꓬ ꓟꓽ ꓔꓬ ꓐꓯ ꓔꓬ ꓡꓳ꓿ ꓪ ꓙꓱ ꓮꓽ ꓘꓶꓸ ꓟꓳˍ ꓟ ꓗꓪ ꓡꓰ ꓙꓰ ꓡꓰ ꓪꓴ-ꓢ ꓖꓪ ꓔꓬ ꓟꓽ ꓔꓬ ꓙꓳ ꓐꓯ ꓔꓬ ꓡꓳ꓿ ꓮ ꓡꓲ ꓗꓪ ꓟꓲ ꓪꓴ-ꓢ ꓔꓬ ꓥ ꓫꓬꓹ ꓧꓪ ꓤ ꓐꓴ꓿ ꓮ ꓡꓲ ꓠꓬꓲ ꓠꓬꓲꓸ ꓠꓬꓲ ꓢꓯꓼ ꓖꓶ ꓡꓯꓽ ꓘꓳ ꓠꓲꓹ ꓫꓵˍ ꓣꓳ ꓟꓽ ꓙꓲ ꓟꓽ ꓜꓳꓽˍ ꓟ ꓥ꓾ ꓣꓳ ꓚꓱꓹ ꓣꓳ ꓟꓲ ꓠꓯ ꓗꓪ ꓢꓯꓸ ꓔꓬ ꓕꓯ ꓣꓳ ꓮ ꓡꓲ ꓕꓲ ꓚꓱꓹ ꓗꓪ ꓫꓱꓽ ꓔꓬ꓾ ꓮ ꓡꓲ ꓫꓵꓽ ꓚꓱꓹ ꓗꓪ ꓫꓱꓽ ꓔꓬ꓾ ꓮ ꓡꓲ ꓫꓵꓽ ꓟꓽ ꓙꓲ ꓟꓽ ꓜꓳꓽˍ ꓟ ꓣꓳ ꓬꓰ ꓔꓬ꓿ ꓪꓴ-ꓢ ꓒꓬꓱꓽ ꓕꓯ ꓗꓪ ꓡꓰ ꓐꓯˍ ꓚꓵ ꓞꓹ ꓟꓽ ꓐ ꓡ ꓫꓬꓹ ꓧꓪ ꓤ ꓐꓴ꓿ ꓮꓽ ꓚꓵ ꓡꓱꓸ ꓟꓳˍ ꓡꓳ꓿ ꓖꓳ ꓟ ꓐꓴ ꓠꓴ ꓠꓬꓲ ꓣꓳ ꓠꓲꓹ ꓟ ꓡꓶꓸ ꓠ ꓔ ꓟ ꓥ ꓟꓲ ꓠꓲꓹ ꓟ ꓡꓶꓸ ꓡꓯ꓾ ꓡꓳ ꓗꓷ ꓠ ꓔ ꓟ ꓥ ꓟꓲ ꓡꓳ ꓗꓷ ꓡꓯ꓿ ꓮ ꓡꓲ ꓠꓬꓲ ꓪꓴ-ꓢ ꓠꓬ ꓞꓳ ꓤ ꓚꓱꓹ ꓮꓽ ꓙꓵ ꓔꓯ ꓟꓳꓻ ꓢꓲ ꓢꓷꓸ ꓢꓴ ꓥ ꓠꓬꓲ ꓬꓲ ꓔꓯ ꓦ ꓡꓱ꓾ ꓬꓲ ꓔꓯ ꓪꓽ ꓪꓴꓽ ꓘꓳ ꓡꓯ ꓐꓯ ꓓꓴ ꓟ꓿ ꓮ ꓝꓮꓲ ꓛꓳ ꓖꓶ ꓕꓲ ꓘꓶꓽ ꓗꓪ ꓬꓲ-ꓫꓲ-ꓚꓲ ꓕꓳ ꓶ 13 ꓕꓱ 3 ꓝꓲꓸ ꓗꓪ ꓫꓸ ꓙꓵ ꓝꓲ ꓢꓴ ꓥ ꓡꓳ꓿ ꓮ ꓠꓯ ꓪꓴ-ꓢ ꓠꓽ ꓣꓳ ꓔꓯ ꓮ ꓕꓯꓽ ꓟꓲ ꓢ ꓢ ꓔꓬ ꓝꓴ ꓫꓵꓽ꓾ ꓮ ꓗꓶꓸ ꓢ ꓠꓽ ꓔꓬ ꓝꓴ ꓫꓵꓽ꓾ ꓫꓸ ꓙꓵ ꓝꓲ ꓢꓴˍ ꓟꓲ ꓥ ꓡꓳ ꓙꓳ꓿ ꓬꓲ ꓔꓯ ꓟꓽ ꓦ ꓡꓱ ꓟꓽ ꓓ꓾ ꓟꓽ ꓪꓴꓽ ꓘꓳꓹ ꓟꓽ ꓓ꓿ ꓚꓳ ꓐꓳ ꓵ ꓠꓲ ꓚꓲ ꓛꓬ ꓠꓲꓹ ꓡꓶꓽ ꓔꓯ ꓛꓳ ꓢꓲ ꓟꓷꓽ ꓠꓷꓹ ꓝꓸ ꓗꓶꓸ ꓢꓴˍ ꓐꓰ ꓦ ꓐꓱꓽ ꓟꓳꓻ ꓗꓶꓸ ꓢꓴ ꓐꓴ ꓠꓴ ꓪꓽ ꓠꓽ ꓫꓸ ꓙꓵˍ ꓥꓳ꓿ ꓮ ꓡꓲ ꓠꓲ ꓫꓬꓼ ꓧꓪ ꓤ ꓐꓴ ꓠꓬꓲꓸ ꓠꓬꓲ ꓟꓷꓽ ꓠꓷꓹ ꓝꓸ ꓢꓴ ꓦ ꓐꓱꓽ ꓟꓳꓻ ꓢꓴ ꓪꓴ-ꓢ ꓥꓪ ꓔꓯ ꓟꓸ ꓖꓶ ꓡꓳ꓿ ꓥꓪ ꓦ ꓐꓬꓱꓽ ꯊꓱ ꓡꓱ ꓟꓳꓻˍ ꓡꓳ꓿ ꓮꓽ ꓞꓲ ꓞꓲ ꓠꓴ ꓔꓯ ꓟꓸ ꓖꓶ ꓡ ꓢꓲ ꓠꓬꓲ꓾ ꓮꓽ ꓞꓲ ꓞꓲ ꓠꓴ ꓔꓯ ꓟꓳꓸ ꓖꓶ ꓡ ꓢꓲ ꓠꓬꓲ꓾ ꓠꓴ ꓡꓰ ꓚ ꓟꓸ ꓖꓶˍ ꓥꓳ ꓐꓯ ꓥꓳ ꓐꓯ ꓠꓬ꓾ ꓪꓴ-ꓢ ꓠꓴ ꓔꓯ ꓠꓲꓹ ꓒꓴˍ ꓥꓳ꓿ ꓥꓪ ꓔꓯ ꓥ ꓟꓲ ꓗꓹ ꓛꓲˍ ꓥꓳ꓾ ꓠꓲꓹ ꓒꓴˍ ꓥꓳ꓿ ꓖꓳ ꓡꓱ ꓥ ꓟꓲ ꓠꓬꓲꓸ ꓠꓬꓲ ꓫꓬꓹ ꓧꓪ ꓤ ꓐꓴ ꓔꓱ ꓗꓪ ꓟꓷꓽ ꓠꓷꓹ ꓝꓸ ꓗꓷ ꓢꓴ ꓠꓬꓲꓸ ꓠꓬꓲ ꓕꓲ ꓟꓲ ꓠꓯ ꓡꓱꓸꓼ ꓗꓪ ꓪꓴ-ꓢ ꓟꓬꓱꓽ ꓬꓰ ꓢꓴ ꓮꓽ ꓘꓶꓸ ꓙꓳˍ ꓥ꓿ ꓬꓲ ꓓꓲ ꓣꓳ ꓟꓬꓱꓽ ꓬꓲ ꓫꓵꓽ ꓬꓲ ꓙꓰ ꓮꓳ ꓡꓯꓹ ꓗꓪ ꓐꓰ ꓟꓽ ꓐꓯ ꓥ꓿ ꓬꓴ-ꓚꓴ ꓬꓲ ꓫꓵꓽ ꓬꓲ ꓙꓰ ꓗꓪ ꓥ ꓟꓲ ꓟꓸ ꓟꓲ ꓚ ꓢꓴ ꓮꓽ ꓘꓶꓸ ꓙꓳˍ ꓫꓬꓹ ꓧꓪ ꓤ ꓐꓴ꓿ ꓐꓱ ꓡꓱ ꓐꓱ ꓖꓴ ꓟꓽ ꓓ꓾ ꓒꓯꓽ ꓡꓱ ꓒꓯꓽ ꓖꓴ ꓟꓽ ꓓ꓾ ꓓꓴꓽ ꓙꓽ ꓖꓴ ꓡꓱ ꓟꓽ ꓓ꓿ ꓖꓳ ꓡꓱ ꓥ ꓟꓲ ꓫꓬꓹ ꓧꓪ ꓤ ꓐꓴ꓾ ꓠꓴ ꓮ ꓚꓲ ꓛꓬ ꓠꓲꓹ ꓡꓶꓽ ꓔꓯ ꓛꓳ ꓢꓲ ꓠꓬꓲ ꓟꓷꓽ ꓠꓷꓹ ꓝꓸ ꓗꓷ ꓢꓴ ꓦ ꓐꓬꓱꓽ ꓟꓳꓻ ꓗꓷ ꓢꓴ ꓕꓱ ꓟ ꓠꓬ ꓢꓯꓼ ꓕꓳ ꓶ ꓡꓰ ꓐꓯ ꓫꓸ ꓙꓵˍ ꓥꓳ ꓐꓱ ꓫꓵ꓿ ꓫꓬꓹ ꓧꓪ ꓤ ꓐꓴ ꓫꓸ ꓙꓵˍ ꓥꓳ ꓐꓯ ꓕꓯ ꓕꓱ ꓟ ꓢꓴ ꓐꓯ ꓟꓽ ꓠꓳ ꓟ ꓥ꓿ ꓫꓸ ꓙꓵ ꓓꓴ ꓠꓬ ꓡꓰ ꓗꓪ ꓙꓳˍ ꓗꓷ꓿ ꓫꓸ ꓙꓵ ꓓꓴ ꓠꓬ ꓛꓬꓽ ꓟꓴ ꓕꓲ ꓘꓴꓸ ꓗꓪ ꓡꓰ ꓥꓳ ꓟ ꓥ꓿ ꓫꓬꓹ ꓧꓪ ꓤ ꓐꓴ ꓮ ꓡꓲ ꓠꓬꓲ ꓠꓬꓲꓸ ꓠꓬꓲ ꓕꓲ ꓟꓲ ꓠꓯ ꓡꓱꓸꓼ ꓗꓪ ꓣꓳ ꓪꓴ-ꓢ ꓟꓬꓱꓽ ꓬꓰ ꓢꓴ ꓥ ꓟꓲ ꓥ ꓠꓬꓲ ꓟꓷꓽ ꓠꓷꓹ ꓝꓸ ꓢꓴ ꓐꓯ ꓡꓰ ꓐꓯ ꓥ ꓮ ꓡꓲ ꓕꓲ ꓣꓳ ꓥ ꓟꓲ ꓚꓲ ꓛꓬ ꓠꓲꓹ ꓡꓶꓽ ꓗꓪ ꓐꓰ ꓟꓽ ꓬꓰ ꓬꓰ ꓣꓳ ꓠꓬ ꓐꓹ ꓐ ꓪꓴ-ꓢ ꓠꓲꓹ ꓡꓶꓽ ꓔꓯ ꓛꓳ ꓢꓲ ꓠꓬꓲ ꓢꓯꓼ ꓕꓴ ꓓꓴ ꓬꓰ ꓡꓯ ꓐꓰ ꓕꓱ ꓡꓱ ꓪꓴꓸ ꓡꓯꓽ ꓘꓳ ꓠꓲꓹ ꓫꓵˍ ꓥ꓿ ꓮꓽ ꓟ ꓔꓯ ꓥ ꓟꓲ ꓫꓸ ꓙꓵ ꓝꓲ ꓠꓲꓹ ꓟꓽ ꓫꓵ꓿ ꓥꓪ ꓖꓶ ꓫꓸ ꓙꓵ ꓠꓲꓹ ꓟꓽ ꓫꓵ꓿ ꓥ ꓟꓽ ꓥ ꓫꓬꓹ ꓧꓪ ꓤ ꓐꓴ꓿ ꓮ ꓡꓲ ꓠꓬꓲ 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 ꓪꓴ-ꓢ ꓡꓰ ꓣꓳ ꓔꓯ ꓟꓽ ꓐꓯˍ ꓟ꓾ ꓪꓴ-ꓢ ꓡꓰ ꓣꓳ ꓔꓯ ꓦ ꓐꓬꓱꓽ ꓟꓽ ꓟꓳꓸ ꓖꓶ ꓡ ꓟ꓾ ꓪꓴ-ꓢ ꓥꓪ ꓔꓯ ꓟꓸ ꓖꓶ ꓡꓳ꓾ ꓪꓴ-ꓢ ꓥꓪ ꓔꓯ ꓐꓯ ꓖꓶ ꓡꓳ ꓐꓯ ꓢꓲ ꓠꓬꓲ ꓣꓳ ꓕꓱ ꓡꓱ ꓬꓰ ꓓꓴ ꓟꓽ ꓥ꓿ ꓔꓱꓹ ꓔꓱꓹꓼ ꓪꓴ-ꓢ ꓠꓲꓹ ꓡꓶꓽ ꓔꓯ ꓛꓳ ꓢꓲ ꓠꓬꓲ ꓪꓴ-ꓢ ꓟꓬꓱꓽ ꓥ ꓟꓲ ꓣꓳ ꓣꓱꓽ ꓬꓰ ꓠꓹ ꓟ ꓣꓳ ꓢꓯꓼ ꓕꓴ ꓡꓯ꓿ ꓬꓲ-ꓡꓲ-ꓟꓲ ꓕꓳ 17 ꓕꓱ 5 ꓝꓲꓸ ꓗꓪ ꓬꓲ ꓧꓪꓽ ꓡꓰ ꓕꓱ ꓡꓱ ꓐꓯˍ ꓡꓳ꓿ ꓥꓪ ꓔꓯˍ ꓐꓰ ꓧꓹ ꓙꓰ ꓢꓲ ꓫꓵꓻ ꓚꓰꓼˍ ꓟ ꓞꓳ ꓤ ꓔꓯ ꓦ ꓡꓱ ꓢꓴ ꓠꓽ ꓝꓴꓲ ꓐꓯ ꓞꓷꓹ ꓟꓶˍ ꓥꓳ꓿ ꓝꓴꓲ ꓐꓯ ꓞꓷꓹˍ ꓥꓳ꓿ ꓮ ꓠꓯ ꓕꓲ ꓗꓪ ꓖꓶ ꓮꓽ ꓘꓶꓸ ꓙꓳ ꓓꓴ ꓕꓲ ꓟ ꓔꓬ ꓟ ꓥ꓿ ꓬꓲ ꓧꓪꓽ ꓪꓴ-ꓢ ꓡꓰ ꓕꓱ ꓡꓱ ꓐꓯˍ ꓡꓳ꓿ ꓥꓪ ꓔꓯˍ ꓐꓰ ꓧꓹ ꓙꓰ ꓢꓲ ꓫꓵꓻ ꓚꓰꓼˍ ꓟ ꓞꓳ ꓤ ꓔꓯ ꓦ ꓡꓱ ꓢꓴ ꓔꓯ ꓠꓽ ꓝꓴꓲ ꓐꓯ ꓞꓷꓹˍ ꓥꓳ ꓮ ꓕꓯ ꓐꓯ ꓠꓲꓹ ꓫꓵˍ ꓟ ꓠꓬ ꓪꓴ-ꓢ ꓔꓯ ꓟꓽ ꓦ ꓡꓱ ꓧꓹ ꓗꓷ ꓥ꓾ ꓪꓴ-ꓢ ꓔꓯ ꓟꓽ ꓦ ꓡꓱ ꓪꓴ-ꓢ ꓔꓯ ꓐꓲꓽ ꓗꓷ ꓢꓲ ꓠꓬꓲ ꓫꓵꓻ ꓚꓰꓼˍ ꓟ ꓐꓯˍ ꓟ ꓥ꓿ ꓟꓲ ꓠꓯ ꓡ ꓞꓳ ꓔꓯ ꓟꓲ ꓠꓯ ꓕꓲ ꓒꓳꓹ ꓗꓪ ꓦ ꓡꓱ ꓙꓰ ꓢꓴ ꓫꓵꓻ ꓚꓰꓼˍ ꓟ ꓞꓳ ꓤ ꓔꓯ ꓪꓴ-ꓢ ꓫꓱ ꓫꓱ ꓕꓱ ꓡꓱ ꓢꓳꓼ ꓬꓰ ꓢꓴ ꓓꓴꓽ ꓙꓽ ꓢꓴ ꓕꓱ ꓟ ꓠꓬ ꓮ ꓡꓲ ꓐꓯˍ ꓝꓴꓲ ꓐꓯ ꓞꓷꓹ ꓟꓶˍ ꓥꓳ꓿ ꓬꓲꓼ ꓤ ꓬꓲꓼ ꓤ ꓐꓴ ꓕꓱ ꓟ ꓣꓳ ꓔꓯ ꓙꓳ ꓗ ꓓꓴ ꓐꓯ ꓘꓶ ꓕꓲ ꓟ ꓥꓳ ꓐꓰ ꓕꓱ ꓡꓱ ꓓꓴꓽ ꓙꓽ ꓓꓴ ꓙꓳˍ ꓡꓳ꓿ ꓮ ꓡꓲ ꓠꓬꓲ ꓠꓬꓲꓸ ꓠꓬꓲ ꓟꓲ ꓠꓯ ꓡ ꓞꓳ ꓮꓽ ꓙꓵ ꓠꓬ ꓕꓲ ꓞꓲꓼ ꓕꓲ ꓑ ꓢꓯꓸ ꓔꓬ ꓟ ꓟꓽ ꓥ ꓥ꓿ ꓕꓲ ꓧꓪꓹ ꓠꓬ ꓡꓰ ꓗꓹ ꓟꓲ ꓠꓯ ꓡ ꓞꓳ ꓫꓵꓻˍ ꓥꓳ꓿ ꓖꓳ ꓡꓱ ꓥ ꓟꓲ ꓪꓴ-ꓢ ꓔꓯ ꓟꓳꓻ ꓕꓲ ꓠꓬꓲ ꓗꓪ ꓠꓬ ꓕꓲ ꓞꓲꓼ ꓕꓲ ꓑ ꓕꓲ ꓞꓲꓼ ꓕꓲ ꓑ ꓢꓯꓸ ꓔꓬ ꓓꓴ ꓥꓳ꓿ ꓕꓱ ꓟ ꓣꓳ ꓓꓴꓽ ꓙꓽ ꓗꓴˍ ꓟꓽ ꓥ꓿ ꓖꓳ ꓟ ꓐꓳ ꓠꓬꓲ ꓠꓬꓲꓸ ꓠꓬꓲ ꓪꓴ-ꓢ ꓠꓬ ꓫꓸ ꓙꓵ ꓝꓲ ꓢꓴ ꓖꓶ ꓥꓳ ꓐꓯˍ ꓟ ꓠꓴ ꓠꓲꓹ ꓟ ꓗꓪ ꓥꓪ ꓠꓲꓹ ꓟ ꓗꓪ ꓓꓴꓽ ꓙꓽ ꓑꓲ ꓝꓲ ꓓꓴꓽ ꓙꓽ ꓛꓲ ꓝꓲ ꓫꓬꓹ ꓧꓪ ꓤ ꓐꓴ꓿ ꓖꓳ ꓡꓱ ꓢꓲ ꓠꓬꓲ ꓬꓲ ꓔꓯ ꓦ ꓡꓱ ꓬꓲ ꓔꓯ ꓪꓽ ꓪꓴꓽ ꓘꓳ꓿ ꓮ ꓟꓶ ꓫꓵꓻ ꓗꓷ ꓕꓱ ꓗꓷ ꓓ-ꓠꓲ-ꓡꓲ ꓕꓳ 2 ꓕꓱ 14 ꓝꓲꓸ ꓗꓪ ꓐꓰ 20 ꓝꓲꓸ ꓗꓪ ꓛꓲ ꓔꓱ ꓗꓪ ꓖꓶ ꓐꓯˍ ꓟ ꓦ ꓐꓬꓱꓽ ꓟꓳꓸ ꓖꓶ ꓢꓴ ꓪꓴ-ꓢ ꓥꓳ ꓙꓳ꓿ ꓮ ꓟ ꓐꓴ ꓠꓴ ꓪꓴ-ꓢ ꓔꓯ ꓦ ꓡꓱ ꓠ ꓗꓹ ꓪꓽ ꓪꓴꓽ ꓘꓳ ꓠ ꓔ꓿ ꓫꓵꓽ ꓪꓴ ꓕꓱ ꓕꓲ ꓟ ꓐꓯ ꓠꓬ ꓐ-ꓐꓲ-ꓡꓴ ꓪ ꓔꓲ ꓠꓲ-ꓐꓴ-ꓘꓹ-ꓠꓲ-ꓤ ꓬꓲ ꓟꓬ ꓕꓲ ꓟ ꓘꓳ ꓗꓷ ꓟ ꓫꓵꓽ ꓪꓴ ꓥ ꓕꓲ ꓗꓪ꓿ ꓮ ꓡꓲ ꓫꓵꓽ ꓪꓴ ꓕꓱ ꓡꓱ ꓘꓳ ꓗꓷ ꓟ ꓘꓴꓽ ꓠꓯꓸ ꓘꓴꓽ ꓗꓪ ꓬꓲ ꓗꓴꓷꓼ ꓗꓪ ꓐ-ꓐꓲ-ꓡꓴ ꓗꓴꓷꓼ ꓗꓪ ꓔꓬ ꓢꓴ ꓙꓽ ꓗꓴꓸ ꓠꓲꓹ ꓢꓷꓸ ꓠꓲꓹ ꓙꓳ ꓢꓴ ꓙꓽ ꓗꓴꓸ ꓠꓲꓹ ꓙꓳ ꓢꓴ ꓐꓴ ꓮꓽ ꓟ ꓥ ꓟꓲ ꓬꓲ ꓟꓬ ꓕꓱ ꓟ ꓒꓳꓹ ꓖꓶ ꓟꓽ ꓐ ꓡ ꓟ ꓑꓶꓸ ꓓꓴ ꓠꓬꓲ ꓙꓽ ꓗꓴꓸ ꓠꓲꓹ ꓙꓳ ꓢꓴ ꓮꓽ ꓙꓵ ꓔꓯ ꓮ ꓡꓲ ꓬꓰ ꓐꓯ ꓢꓰꓼ ꓠꓹ ꓟ ꓕꓵꓼ ꓪ ꓓꓳ ꓗꓷꓳ ꓐꓯˍ ꓟ꓿ ꓮ ꓠꓯ ꓗꓷ ꓓꓴꓽ ꓙ ꓟꓶˍ ꓟ ꓥ꓿ ꓮ ꓡꓲ ꓠꓬꓲ ꓔꓲ ꓗꓪ ꓔꓲ ꓗꓪ ꓮ ꓗꓪ ꓐ-ꓐꓲ-ꓡꓴ ꓠꓲ-ꓐꓴ-ꓘꓹ-ꓠꓲ-ꓤ ꓥ ꓬꓲ ꓠꓯꓸ ꓘꓳꓼ ꓗꓪ ꓢꓲ ꓒꓽ ꓕꓲ ꓣꓳ ꓥ ꓮ ꓡꓲ ꓪꓴꓽ ꓘꓶꓽ ꓐꓯˍ ꓟ ꓓꓳ ꓡ ꓢꓲ ꓠꓬꓲ ꓙꓽ ꓗꓴꓸ ꓠꓲꓹ ꓙꓳ ꓢꓴ ꓔꓯ ꓢꓰꓼ ꓠꓹ ꓟ ꓥ ꓪꓽ ꓫꓵ꓿ ꓖꓳ ꓕꓯ ꓮꓽ ꓟ ꓔꓳꓹ ꓜꓳꓽ꓾ ꓓ-ꓠꓲ-ꓡꓲ ꓔꓯ ꓔꓳꓹ ꓜꓳꓽ ꓬꓳ ꓕꓱ ꓡꓱ ꓐꓯˍ ꓟ꓿ ꓓ-ꓠꓲ-ꓡꓲ ꓔꓯ ꓔꓳꓹ ꓜꓳꓽ ꓬꓲ ꓔꓯ ꓫꓵꓽ ꓪꓴ ꓥ ꓔ ꓑꓳꓸ ꓬꓲ ꓔꓯ ꓐꓯ ꓟꓸ ꓖꓶ ꓕꓯ ꓠꓬ ꓓ-ꓠꓲ-ꓡꓲ ꓠꓬ ꓡꓰ ꓐꓯˍ꓾ ꓥꓪ ꓠꓯꓸ ꓪ ꓔꓲ ꓗꓪ ꓙꓰ ꓝꓲ ꓡꓯ꓾ ꓠꓴ ꓮꓸ ꓫꓵ ꓑꓶꓸ ꓓꓴ ꓕꓲ ꓘꓶꓸ ꓛꓲ ꓞꓹ꓿ ꓮ ꓡꓲ ꓠꓬꓲ ꓖꓳ ꓕꓯ ꓪ ꓔꓲ ꓔꓬ ꓗꓪ ꓓꓴꓽ ꓙꓰ ꓢꓲ ꓬꓲ ꓙꓵꓻ ꓮ ꓔꓲꓸ ꓖꓶ ꓡꓯ ꓐꓰ ꓓ-ꓠꓲ-ꓡꓲ ꓪ ꓔꓲ ꓔꓯ ꓕꓱ ꓡꓱ ꓓꓰꓽ ꓬꓰˍ ꓡꓳ꓿ ꓖꓳ ꓕꓯ ꓠꓬ ꓓ-ꓠꓲ-ꓡꓲ ꓠꓬ ꓬꓲ ꓦꓲ ꓗꓪ ꓬꓲꓼ ꓙꓰ ꓢꓲ ꓦꓲ ꓗꓪ ꓬꓲꓼ ꓛꓲ ꓕꓯ ꓥ ꓟꓲ ꓬꓲ ꓠꓬ ꓟꓽ ꓦ ꓥ꓿ ꓦꓲ ꓗꓪ ꓬꓲꓼ ꓙꓰ ꓛꓲ ꓕꓯ ꓬꓲ ꓛꓳꓽ ꓒꓯꓹ ꓔꓯ ꓗꓪ ꓦ-ꓠ-ꓠ-ꓬ꓾ ꓟꓲ-ꓫꓬ-ꓡ꓾ ꓱ-ꓢ-ꓡꓲ-ꓬ ꓔꓯ ꓫꓵꓽ ꓪꓴ ꓕꓱ ꓟ ꓢꓷꓸ ꓡꓰ ꓝꓲ ꓢꓲ ꓠꓬꓲ ꓓ-ꓠꓲ-ꓡꓲ ꓐꓰ ꓬꓲ ꓛꓳꓽ ꓒꓯꓹ ꓐꓴ ꓐ-ꓐꓲ-ꓡꓶ ꓗꓪ ꓟ ꓠꓱꓸ ꓐꓯꓼ ꓬꓲ ꓛꓳꓽ ꓒꓯꓹ ꓙꓽ ꓗꓴꓸ ꓠꓲꓹ ꓙꓳ ꓒ ꓐꓴ ꓐꓰ ꓕꓲ ꓪꓺꓼ ꓟꓽ ꓟꓶꓽ ꓬꓰ ꓠꓹ ꓟ ꓮꓽ ꓟ ꓠꓯꓸ ꓓꓰꓽˍ ꓟꓴꓽ ꓗꓪ ꓕꓱ ꓗꓪ ꓟꓴꓽ ꓗꓪ ꓗꓪ ꓟ ꓪꓴ-ꓢ ꓡꓰ ꓟꓴꓽ ꓗꓪ ꓗꓪ ꓟ ꓪꓴ-ꓢ ꓡꓰ ꓫꓱꓸ ꓤ ꓡ ꓢꓲ ꓠꓬꓲ ꓚꓲ ꓘꓶꓽ ꓕꓱ ꓟ ꓟꓳꓸ ꓖꓶ ꓡ ꓠꓹ ꓟ ꓬꓲ ꓪꓽ ꓪꓴ-ꓢ ꓔꓯ ꓓꓰꓽˍ ꓡꓳ꓿ ꓮ ꓠꓬꓲ ꓪꓴ-ꓢ ꓔꓯ ꓚꓵ ꓚꓵ ꓓꓰꓽ ꓗꓷ ꓕꓯ ꓠꓬ ꓪꓴ-ꓢ ꓡꓰ ꓚꓲ ꓘꓶꓽ ꓖꓳ ꓟ ꓢ ꓘꓪ ꓕꓯ ꓓ-ꓠꓲ-ꓡꓲ ꓐꓴ ꓔꓯ ꓟꓳꓸ ꓖꓶ ꓡꓳ꓿ ꓮ ꓠꓬꓲ ꓓ-ꓠꓲ-ꓡꓲ ꓔꓯ ꓟꓳꓸ ꓖꓶ ꓡ ꓟ ꓑꓶꓸ ꓓꓴ ꓠꓬꓲ ꓐ-ꓐꓲ-ꓡꓶ ꓕꓲ ꓘꓳꓼ ꓡꓱꓸ ꓘꓳ ꓗꓪ ꓙꓽ ꓗꓴꓸ ꓠꓲꓹ ꓙꓳ ꓢꓴ ꓐꓴ ꓢꓰꓼ ꓪ ꓡꓰ ꓪꓯ ꓟꓽ ꓢꓰꓼ ꓪ ꓡꓰ ꓥꓳ꓿ ꓓ-ꓠꓲ-ꓡꓲ ꓡꓰ ꓪꓴ-ꓢ ꓔꓯ ꓬꓲ ꓪꓽ ꓛꓳꓽ ꓒꓯꓹ ꓢ ꓣꓳ ꓐꓰ ꓪꓴ-ꓢ ꓔꓯ ꓓꓰꓽ ꓗꓷ ꓟ ꓑꓶꓸ ꓓꓴ ꓠꓬꓲ ꓪꓴ-ꓢ ꓡꓰ ꓬꓲ ꓪꓽ ꓔꓯ ꓦ ꓐꓬꓱꓽ ꓟꓳꓸ ꓖꓶ ꓢꓲ ꓠꓬꓲ ꓚꓲ ꓘꓶꓽ ꓖꓳ ꓟ ꓮꓽ ꓙꓵ ꓡꓱꓸꓼ ꓪ ꓔꓲ ꓔꓯ ꓬꓲꓼ ꓟꓬ ꓖꓳ ꓟ ꓒꓶꓻ ꓟꓸ ꓖꓶ ꓗꓷꓳ꓿ ꓮ ꓡꓲ ꓠꓬꓲ ꓕꓱ ꓗꓪ ꓝꓮꓲ ꓓ-ꓠꓲ-ꓡꓲ ꓠꓬ ꓟꓴꓽ ꓗꓪ ꓗꓪ ꓟ ꓪꓴ-ꓢ ꓔꓯ ꓫꓱꓸ ꓖꓶ ꓢꓲ ꓠꓬꓲ ꓬꓲ ꓔꓯ ꓦ ꓐꓬꓱꓽ ꓟꓳꓸ ꓖꓶ ꓡ ꓟ ꓑꓶꓸ ꓓꓴ ꓠꓬꓲ ꓪꓴ-ꓢ ꓔꓯ ꓫꓱꓸ ꓖꓶ ꓘꓶꓽ ꓕꓱ ꓡꓱ ꓐꓯ ꓥ ꓙꓳ꓿ ꓚꓳ ꓐꓳ ꓐꓯ ꓕꓯ ꓠꓬ ꓬꓲ ꓪꓴꓸ ꓠꓬ ꓪꓴ-ꓢ ꓟꓲ ꓔꓯ ꓕꓲ ꓞꓲꓼ ꓕꓲ ꓑ ꓫꓱꓸ ꓖꓶ ꓙꓽ ꓗꓴꓸ ꓠꓲꓹ ꓐꓰ ꓪꓽ ꓠꓬꓲˍ ꓟ ꓬꓲ ꓔꓯ ꓟ ꓥꓳ꓿ ꓮ ꓠꓬꓲ ꓙꓽ ꓗꓴꓸ ꓠꓲꓹ ꓙꓳ ꓢꓴ ꓐꓴ ꓔꓯ ꓢꓰꓼˍ ꓟ ꓗꓪ ꓐꓰ ꓡꓲ ꓙꓰ ꓪ ꓡꓰꓳ꓿ ꓮ ꓡꓲ ꓠꓬꓲ ꓬꓲ ꓧꓪ ꓪꓴ-ꓢ ꓟꓬꓱ ꓔꓯ ꓕꓲ ꓞꓲꓼ ꓕꓲ ꓑ ꓮ ꓔꓲ ꓡꓰ ꓟꓽ ꓐꓯˍ ꓟ ꓟꓽ ꓥ꓾ ꓮ ꓟꓶ ꓢ ꓡꓰ ꓟꓽ ꓐꓯˍ ꓕꓲ ꓞꓲꓼ ꓕꓲ ꓑ ꓡꓰ ꓐꓯˍ ꓬꓲ ꓔꓯ ꓫꓱꓸ ꓖꓶ ꓥꓳ꓿ ꓙꓽ ꓗꓴꓸ ꓠꓲꓹ ꓐꓰ ꓪꓽ ꓠꓬꓲˍ ꓟ ꓠꓬ ꓪꓴ-ꓢ ꓬꓲ ꓧꓪ ꓪꓴ-ꓢ ꓔꓯ ꓟ ꓥ꓿ ꓮ ꓠꓬꓲ ꓠꓬꓲ ꓪꓴ-ꓢ ꓔꓯ ꓢꓷꓸˍ ꓟ ꓪꓴ-ꓢ ꓔꓯ ꓦ ꓡꓱˍ ꓟ ꓠꓬ ꓙꓽ ꓗꓴꓸ ꓠꓲꓹ ꓡꓰ ꓐꓯˍ ꓬꓲ ꓚꓰ ꓥ ꓕꓲ ꓐꓯˍ ꓟ ꓥ꓿ ꓥꓳ ꓙꓲ ꓕꓳ ꓕꓲ ꓕꓱ ꓗꓪ ꓮ ꓡꓲ ꓠꓬꓲ ꓪꓽ ꓠꓬꓲˍ ꓟ ꓙꓽ ꓗꓴꓸ ꓠꓲꓹ ꓮꓽ ꓚꓵ ꓠꓬ ꓪꓴ-ꓢ ꓔꓯ ꓟ ꓥ꓿ ꓮ ꓡꓲ ꓠꓬꓲ ꓠꓬꓲ ꓪꓴ-ꓢ ꓠꓬ ꓦ ꓐꓬꓱꓽ ꓗꓪ ꓙꓳ ꓥ ꓟꓲ ꓟꓳꓸ ꓖꓶˍ ꓟ ꓕꓱ ꓗꓪ ꓕꓱ ꓡꓱ ꓡꓳꓸ ꓟꓳˍ ꓥ꓿ ꓢꓷꓸ ꓡꓰ ꓢꓲˍ ꓟ ꓠꓬꓲꓸ ꓠꓬꓲ ꓠꓴ ꓥꓪ ꓓꓵꓽ ꓙꓽ ꓠꓬꓲ ꓡꓯ꓿ ꓕꓲ ꓧꓪꓹ ꓕꓲ ꓧꓪꓹ ꓣꓳ ꓪ ꓔꓲ ꓔꓯ ꓒꓳꓹ ꓖꓶ ꓠ ꓔꓳꓸ ꓫꓵꓽ꓾ ꓢꓲ ꓒꓽ ꓔꓯ ꓫꓸ ꓕꓱ ꓠ ꓔꓳꓸ ꓫꓵꓽ꓾ ꓢꓲ ꓒꓽ ꓔꓯ ꓕꓱ ꓠ ꓔꓳꓸ ꓫꓵꓽ ꓣꓳ ꓕꓱ ꓟꓽ ꓑꓶꓸ ꓥ ꓟꓽ ꓥ꓿ ꓥꓳ ꓐꓯ ꓟꓽ ꓑꓶꓸ꓿ ꓥ ꓠꓬ ꓫꓵꓽ ꓪꓴꓻ ꓓꓽ ꓟ ꓬꓲ ꓫꓵꓹ ꓙꓰ ꓐꓯ ꓡꓰ ꓐꓯ꓿ ꓮ ꓟꓶ ꓪ ꓓ-ꓠꓲ-ꓡꓲ ꓐꓴ ꓔꓳꓹ ꓜꓳꓽˍ ꓟ ꓕꓱ ꓟ ꓠꓽ ꓫꓵꓽ ꓪꓴꓻ ꓓꓽ ꓟ ꓥꓳ꓿ ꓕꓳ ꓫꓵꓻ ꓠꓹ ꓟ ꓥ꓿ ꓥꓳ ꓡ ꓞꓳ ꓟꓶꓽ ꓠꓹ ꓟ ꓬꓲ ꓜꓴꓻ ꓓꓽ ꓟ ꓟꓶꓽ ꓬꓰ ꓥꓳ ꓟꓽ ꓥ꓿ ꓙꓽ ꓗꓴ ꓠꓲꓹ ꓙꓳ ꓢꓴ ꓪꓴꓸ ꓡꓰ ꓥ ꓟꓲ ꓕꓱ ꓡꓱ ꓫꓵꓽ ꓫꓵꓽ ꓪꓴ ꓔꓳꓹ ꓜꓳꓽ ꓡ ꓐꓯˍ ꓟꓲ ꓠꓬꓲꓸ ꓠꓬꓲ ꓪꓴ-ꓢ ꓔꓯ ꓦ ꓡꓱˍ ꓟ ꓪꓴ-ꓢ ꓔꓯ ꓪꓽ ꓪꓴꓽ ꓘꓳˍ ꓟ ꓓ-ꓠꓲ-ꓡꓲ ꓐꓴ ꓠꓻ ꓐ ꓕꓲ ꓥꓳ꓿ ꓮ ꓡꓲ ꓗꓪ ꓛꓲ ꓥ ꓟꓲ ꓢꓴ ꓗꓴꓷꓼ ꓗꓪ ꓡꓳꓽ ꓔꓯꓹ ꓙꓰˍ ꓟꓲ ꓪꓴ-ꓢ ꓔꓯ ꓦ ꓡꓱˍ ꓟ ꓟꓽ ꓡꓳ ꓗꓷ ꓟꓽ ꓩꓴ ꓗꓷ ꓕꓶꓻ ꓕꓶꓻ ꓬꓲ ꓠꓯꓸꓼ ꓗꓪ ꓔꓬ ꓬꓲ ꓔꓯ ꓪꓽ ꓪꓴꓽ ꓘꓳ ꓬꓲ ꓔꓯ ꓦ ꓡꓱ ꓐꓳ ꓢꓲ ꓓꓰꓽ ꓧꓶ ꓠꓬ ꓚꓵ ꓚꓵ ꓙꓽ ꓗꓴ ꓠꓲꓹ ꓙꓳ ꓢꓴ ꓔꓯ ꓢꓰꓼ ꓟ ꓗꓪ ꓐꓰ ꓬꓲ ꓪꓽ ꓡꓲ ꓗꓷ ꓟꓶˍ꓿ ꓠꓬꓲꓸ ꓠꓬꓲ ꓣꓳ ꓖꓶ ꓖꓳ ꓡꓱ ꓥꓳ꓿ ꓕꓱ ꓡꓱ ꓫꓵꓽ ꓫꓬꓼ ꓧꓪ ꓤ ꓐꓴ ꓔꓳꓹ ꓜꓳꓽ ꓕꓯ ꓬꓲꓻ ꓧꓪꓽ ꓪꓴ-ꓢ ꓔꓯ ꓦ ꓡꓱ ꓐꓳ ꓢꓲ ꓬꓲ ꓔꓯ ꓪꓽ ꓪꓴꓽ ꓘꓳ ꓢꓲ ꓠꓬꓲ ꓬꓲ ꓔꓯ ꓓꓰꓽ ꓥꓳ ꓐꓯ ꓠꓬ ꓣꓳ ꓔꓯ ꓣꓳ ꓥ ꓟꓲ ꓡꓲ ꓙꓰ ꓪ ꓥꓳ꓿ ꓬꓲꓼ ꓤ ꓠꓬꓲ ꓤ ꓐꓴ ꓮ ꓟꓯ꓿ ꓣꓳ ꓔꓯ ꓪꓴ-ꓢ ꓡꓰ ꓡꓲ ꓙꓰ ꓚꓱꓹ ꓖꓶˍ ꓥꓳ ꓫꓬꓼ ꓧꓪ ꓤ ꓐꓴ꓿ ꓮ ꓡꓲ ꓠꓬꓲ ꓠꓬꓲꓸ ꓠꓬꓲ ꓡ ꓞꓳ ꓕꓲ ꓐꓱ ꓐꓱ ꓠꓬ ꓦ ꓐꓬꓱꓽ ꓗꓪ ꓟꓳꓻˍ ꓟ ꓶꓻ ꓙꓳˍ꓿ ꓖꓳ ꓡꓱ ꓥ ꓟꓲ ꓣꓳ ꓟꓽ ꓙꓽ ꓜꓲꓼˍ ꓟ ꓶꓻ ꓙꓳˍ꓿ ꓪꓴ-ꓢ ꓠꓬ ꓒꓬꓱꓼ ꓡ ꓠꓹ ꓟ ꓮꓽ ꓙꓵ ꓥꓳ꓿ ꓟꓲ ꓕꓯꓽ ꓢꓲ ꓗꓪ ꓒꓬꓱꓼ ꓡ ꓠꓹ ꓟ ꓮꓽ ꓙꓵ ꓔꓯ ꓝꓲ ꓓꓴ ꓬꓳ-ꓦ ꓔꓯ ꓥ ꓟꓲ ꓟꓳꓸ ꓶˍ꓿ ꓖꓳ ꓡꓱ ꓥ ꓟꓲ ꓠꓬꓲꓸ ꓠꓬꓲ ꓣꓳ ꓐꓱ ꓟꓽ ꓐ ꓡ ꓟ ꓟꓲ ꓙꓳˍ ꓥ꓿ ꓚꓵ ꓚꓵ ꓪꓴ-ꓢ ꓡꓰ ꓣꓳ ꓔꓯ ꓒꓬꓱꓼ ꓡ ꓠꓹ ꓟ ꓟꓳꓸ ꓶˍ ꓡ ꓐꓯˍ ꓟꓲ ꓣꓳ ꓒꓯꓹ ꓦꓲ ꓟꓽ ꓐꓱ ꓡ ꓟꓽ ꓐ ꓡ ꓟ ꓥ ꓟꓲ ꓙꓳˍ ꓥ꓿ ꓖꓳ ꓠꓬꓲ ꓣꓳˍ ꓡꓰ ꓪ ꓪꓴ-ꓢ ꓔꓯ ꓬꓲ ꓓꓽ ꓟ ꓶꓻ ꓓꓰꓽ ꓪꓽ ꓘꓴ ꓓꓴ ꓬꓲꓼ ꓡꓯ꓿ ꓮ ꓡꓲ ꓠꓬꓲ ꓮ ꓡꓲ ꓫꓵꓽ ꓫꓵꓽ ꓪꓴ ꓓ-ꓠꓲ-ꓡꓲ ꓐꓴ ꓡꓰ ꓐꓰ ꓔꓳꓹ ꓜꓳꓽ ꓡ ꓐꓯˍ ꓟꓲ ꓪꓴ-ꓢ ꓡꓰ ꓣꓳ ꓔꓯ ꓡꓲ ꓙꓰ ꓚꓱꓹ ꓫꓬꓹ ꓖꓶ ꓡ ꓥꓳ ꓐꓯˍ ꓟ ꓫꓵꓻ ꓘꓶꓽ ꓮ ꓟꓶ ꓬꓲ ꓟꓶ ꓕꓲ ꓘꓶꓽ ꓦꓲ ꓘꓶꓽ ꓕꓲ ꓘꓶꓽ ꓗꓪ ꓟꓳꓸ ꓖꓶ ꓓꓴ ꓕꓳ 1 ꓕꓱ 8 ꓝꓲꓸ ꓗꓪ ꓬꓲꓻ ꓧꓪꓽ ꓪꓴ-ꓢ ꓠꓬ ꓔꓲ ꓞꓲꓼ ꓕꓲ ꓑ ꓔꓬ ꓢꓴ ꓥ ꓡꓳ꓿ ꓮ ꓟꓯ꓿ ꓔꓲ ꓞꓲꓼ ꓕꓲ ꓑ ꓔꓬ ꓢꓴ ꓥ ꓐꓯˍ ꓟ ꓣꓳ ꓕꓲ ꓜꓴꓻ ꓟ ꓠꓽ ꓮ ꓟꓬ ꓑ ꓔꓬ ꓐꓯ꓿ ꓣꓳ ꓕꓲ ꓜꓴꓻ ꓟ ꓮ ꓟꓬ ꓑ ꓔꓬ ꓐꓯ꓿ ꓣꓳ ꓕꓲ ꓜꓴꓻ ꓟ ꓠꓽ ꓕꓲ ꓑ ꓔꓬ ꓟ ꓥ꓿ ꓪꓴ-ꓢ ꓠꓽ ꓡꓰ ꓐꓯ ꓔꓲ ꓞꓲꓼ ꓕꓲ ꓑ ꓔꓲ ꓞꓲꓼ ꓕꓲ ꓑ ꓐꓯ ꓔꓲ ꓞꓲꓼ ꓕꓲ ꓔꓯ ꓐꓯˍ ꓟ ꓥ꓿ ꓐꓯ ꓟ ꓠꓴ ꓥ ꓖꓶ ꓐꓯ ꓟ ꓗꓴ ꓔꓲ ꓞꓲꓼ ꓕꓲ ꓑ ꓐꓯ ꓠꓽ ꓠꓽ ꓵ ꓐ ꓡꓯ ꓦꓬꓼ ꓠꓬꓲ ꓖꓶ ꓬꓲ ꓘꓳꓼ ꓡꓰ ꓵ ꓐ ꓡꓯ ꓵ ꓟꓽ ꓐ ꓡꓳ ꓪꓴꓻ ꓟꓽ ꓐ ꓡꓳ꓿ ꓮ ꓡꓲ ꓠꓬꓲ ꓕꓲ ꓗꓪ ꓢꓲ ꓒꓽ ꓪꓴ-ꓢ ꓡꓰ ꓥꓪ ꓠꓬ ꓬꓲ ꓪꓴꓸ ꓟ ꓐꓰ ꓬꓲ ꓟꓶꓽ ꓟ ꓔꓬ ꓗꓷ ꓟ ꓐꓰ ꓔꓬ ꓟ ꓐꓰ ꓔꓬ ꓡ ꓠꓹ ꓟ ꓐꓰ ꓮꓸ ꓫꓵˍ ꓟꓲ ꓬꓰ ꓐ ꓡ ꓢꓴ ꓥ ꓡꓳ ꓐꓯˍ ꓡꓳ꓿ ꓮ ꓠꓬꓲ ꓣꓳ ꓦ ꓡꓱˍ ꓟ ꓣꓳ ꓪꓽ ꓪꓴꓽ ꓘꓳˍ ꓟ ꓪꓴ-ꓢ ꓠꓽ ꓮ ꓟꓶ ꓢ ꓡꓰ ꓓꓳ ꓡ ꓟ ꓟꓽ ꓥ꓿ ꓮ ꓟꓶ ꓢꓲ ꓠꓬꓲ ꓟꓳꓻ ꓡ ꓟ ꓟꓽ ꓥ꓿ ꓥ ꓠꓬ ꓢꓲ ꓒꓽ ꓬꓰ-ꓢꓴ ꓙꓲ-ꓢꓴ ꓟꓲ ꓠꓯ ꓗꓪ ꓦꓵꓻ ꓡ ꓢꓲ ꓪꓴ-ꓢ ꓒꓬꓱꓼ ꓡ ꓟ ꓟꓽ ꓥ꓿ ꓧꓶꓸ ꓕꓯ ꓡꓰ ꓟꓬꓱꓽ ꓟꓽ ꓔꓶ ꓟꓲ ꓟꓽ ꓔꓶ ꓕꓯ ꓡꓰ ꓔꓬ ꓟ ꓪꓴ-ꓢ ꓥ꓿ ꓔꓲ ꓞꓲꓼ ꓔꓲ ꓑ ꓔꓲ ꓞꓲꓼ ꓔꓲ ꓑ ꓔꓬ ꓟ ꓪꓴ-ꓢ ꓥ ꓟ ꓑꓳꓸ ꓓꓴ ꓠꓬꓲ ꓬꓲ ꓠꓬ ꓡꓰ ꓟꓯꓼ ꓬꓲ ꓪꓴꓸ ꓡꓰ ꓬꓲ ꓥꓳ꓾ ꓬꓲ ꓟꓶꓽ ꓡꓰ ꓬꓲ ꓥꓳ꓿ ꓔꓬ ꓗꓷ ꓟ ꓐꓰ ꓮ ꓟꓶ ꓔꓬ ꓟ ꓐꓰ ꓔꓬ ꓡ ꓠꓹ ꓟ ꓪꓴ-ꓢ ꓥꓳ꓿ ꓮ ꓟꓯ꓿ ꓮ ꓔꓯ ꓕꓲ ꓟ ꓠꓬ ꓮꓸ ꓫꓵˍ ꓟꓲ ꓬꓰ ꓐ ꓡ ꓟ ꓪꓴ-ꓢ ꓥꓳ꓿ ꓣꓳ ꓬꓲꓼ ꓤ ꓠꓬꓲ ꓤ ꓐꓴ ꓮꓸ ꓫꓵˍ ꓟꓲ ꓬꓰ ꓐ ꓡ ꓟ ꓪꓴ-ꓢ ꓔꓯ ꓠꓬꓲꓸ ꓠꓬꓲ ꓣꓳ ꓦ ꓡꓱ ꓔꓬ꓾ ꓣꓳ ꓪꓽ ꓪꓴꓽ ꓘꓳꓹ ꓔꓬ ꓫꓬꓹ ꓧꓪ ꓤ ꓐꓴ꓿ ꓔꓯ ꓧꓪ ꓔꓯ ꓧꓪ ꓣꓳ ꓟꓲ ꓠꓯ ꓡ ꓞꓳ ꓠꓬ ꓡꓰ ꓗꓹ ꓓꓴꓽ ꓙꓽ ꓫꓸ ꓗꓪ ꓓꓴꓽ ꓙꓽ ꓞꓲ ꓗꓪ ꓥ ꓮ ꓡꓲ ꓟ ꓣꓳ ꓟ ꓮ ꓠꓯ ꓟ ꓕꓳ ꓟ ꓣꓳ ꓠꓲꓹ ꓟ ꓗꓪ ꓕꓱ ꓡꓱ ꓓꓴꓽ ꓙꓽ꓿ ꓮ ꓠꓴ ꓪꓽ ꓡꓰ ꓓꓴꓽ ꓙꓽ ꓟ ꓓꓴꓽ ꓙꓽ꓾ ꓓꓴꓽ ꓙꓽ ꓥꓳ ꓬꓲꓼ ꓤ ꓠꓬꓲ ꓤ ꓐꓴ꓿ ꓖꓳ ꓡꓱ ꓥ ꓟꓲ ꓠꓬꓲꓸ ꓠꓬꓲ ꓣꓳ ꓔꓯ ꓬꓰ ꓙ ꓔ ꓙ ꓢꓴ ꓔꓲ ꓞꓲ ꓔꓲ ꓑ ꓔꓬ ꓟ ꓪꓴ-ꓢ ꓔꓬ ꓟ ꓑꓶꓸ ꓓꓴ ꓠꓬꓲ ꓬꓲ ꓔꓯ ꓣꓳ ꓦ ꓡꓱ ꓓꓴ ꓬꓰ ꓡꓯ꓿ ꓟꓴ ꓖꓳ ꓓꓴ 22 ꓕꓱ 13 ꓝꓲꓸ ꓗꓪ ꓥꓪ ꓠꓬ ꓮ-ꓡ-ꓩ ꓐꓰ ꓳ-ꓟꓲ-ꓗ ꓬꓲ ꓪꓴꓸ ꓟ ꓐꓰ ꓬꓲ ꓟꓶꓽ ꓟ ꓥꓳ ꓐꓯˍ ꓡꓳ꓿ ꓪꓴꓸ ꓔꓯ ꓪꓴꓸ ꓗꓪ ꓖꓶ ꓣꓳ ꓔꓯ ꓫꓬꓼ ꓫꓬꓼ ꓟꓸ ꓓ ꓟꓽ ꓥ꓿ ꓮ ꓟꓶˍ ꓡꓰ ꓔꓬ ꓟ ꓟꓽ ꓥ ꓕꓱ ꓐꓯˍ ꓟꓽ ꓥ꓿ ꓬꓲ ꓪꓴꓸ ꓟ ꓐꓰ ꓬꓲ ꓟꓶꓽ ꓟ ꓮ ꓕꓯˍ ꓟꓲ ꓔꓲ ꓞꓲꓼ ꓔꓲ ꓑ ꓔꓬ ꓟ ꓪꓴ-ꓢ ꓥꓳ꓿ ꓬꓲꓼ ꓤ ꓠꓬꓲ ꓤ ꓐꓴ ꓮ ꓠꓬꓲ ꓣꓳ ꓬꓲ ꓔꓯ ꓦ ꓡꓱ ꓬꓲ ꓔꓯ ꓪꓽ ꓪꓴꓽ ꓘꓳ꓿ ꓟꓴꓽ ꓗꓪ ꓕꓳ 91 ꓕꓲ ꓝꓲꓸ ꓗꓪ ꓡꓰ ꓐꓯˍ꓾ ꓢꓲ ꓒꓽꓳ ꓠꓴ ꓠꓬ ꓥꓪ ꓠꓴꓽ ꓕꓲ ꓜꓶꓻ ꓡꓰ ꓕꓲ ꓜꓶꓻ ꓔꓬ ꓖꓴ ꓥ ꓡꓳ꓿ ꓪꓽ ꓚꓲ ꓗꓴ ꓚꓲ ꓟꓽ ꓚꓰꓼ ꓕꓯ ꓡꓰ ꓟꓲ ꓠꓯ ꓔꓯ ꓠꓴ ꓡꓰ ꓟꓽ ꓫꓬꓹ ꓕꓯ ꓡꓰ ꓬꓲ ꓚꓰ ꓬꓲ ꓪꓴꓸ ꓗꓪ ꓐꓰ ꓔꓲ ꓞꓲꓼ ꓔꓲ ꓑ ꓢꓯꓸ ꓔꓬ ꓢꓴ ꓠꓬ ꓪꓴ-ꓢ ꓠꓴ ꓥꓳ꓿ ꓮ ꓟꓯ꓿ ꓐꓹ ꓐ ꓪꓴ-ꓢ ꓠꓬ ꓣꓳ ꓕꓲ ꓜꓶꓻ ꓡꓰ ꓕꓲ ꓜꓶꓻ ꓔꓬ ꓢꓴ ꓥꓳ꓿ ꓮꓽ ꓠꓱ ꓗꓪ ꓐꓰ ꓠꓬꓲꓸ ꓠꓬꓲ ꓗꓪ ꓛꓲ ꓮ ꓟꓬ ꓜꓶꓻ ꓗꓳꓸ ꓡ ꓟ ꓟꓽ ꓢꓳ ꓥ꓿ ꓫꓬꓹ ꓧꓪ ꓤ ꓐꓴ꓿ ꓮ ꓓꓯ ꓬꓲ ꓪꓽ ꓮ ꓓꓯ ꓬꓲ ꓪꓽ ꓦꓬꓼ ꓠꓬꓲ ꓗꓪ ꓐꓰ ꓠꓬꓲꓸ ꓠꓬꓲ ꓗꓪ ꓛꓲ ꓞꓹ ꓖꓪ ꓕꓲ ꓜꓶꓻ ꓡꓰ ꓕꓲ ꓜꓶꓻ ꓔꓬ ꓖꓴ ꓕꓱ ꓟ ꓠꓬ ꓣꓳ ꓐꓹ ꓐ ꓪꓴ-ꓢ ꓠꓯꓸꓼ ꓗꓪ ꓥ꓿ ꓫꓬꓹ ꓧꓪ ꓤ ꓐꓴ꓿ ꓮ ꓡꓲ ꓠꓬꓲ ꓪꓴ-ꓢ ꓠꓬ ꓕꓱ ꓗꓪ ꓡꓰ ꓐꓯ ꓪꓽ ꓚꓲ ꓗꓴ ꓚꓲ ꓟꓽ ꓚꓰꓼ ꓕꓯ ꓡꓰ ꓟꓲ ꓠꓯ ꓔꓯ ꓠꓴ ꓡꓰ ꓟꓽ ꓫꓬꓹ ꓕꓯ ꓡꓰ ꓬꓲ ꓚꓰ ꓬꓲ ꓪꓴꓸ ꓗꓪ ꓐꓰ ꓔꓲ ꓞꓲꓼ ꓔꓲ ꓑ ꓔꓬ ꓢꓴ ꓠꓬ ꓪꓴ-ꓢ ꓠꓴ ꓡꓰ ꓥꓳ꓿ ꓮ ꓠꓬꓲ ꓟꓲ ꓠꓯ ꓗꓪ ꓣꓳ ꓠꓱꓸ ꓐꓯ ꓦ ꓡꓱ ꓖꓴ ꓟꓽ ꓙꓳ꓾ ꓦ ꓡꓱ ꓐꓳ ꓖꓴ ꓟꓽ ꓙꓳ꓾ ꓠꓱꓸ ꓐꓯ ꓪꓽ ꓪꓴꓽ ꓘꓳ ꓖꓴ ꓟꓽ ꓙꓳ꓿ ꓫꓬꓹ ꓧꓪ ꓤ ꓐꓴ꓾ ꓬꓲꓼ ꓤ ꓠꓬꓲ ꓤ ꓐꓴ꓾ ꓮ ꓡꓲ ꓗꓪ ꓔꓬ ꓢꓴ ꓥ ꓟꓲ ꓣꓳ ꓪꓴ-ꓢ ꓐꓯ ꓘꓶ ꓕꓱ ꓟ ꓔꓯ ꓑ ꓙꓽ ꓕꓯ ꓣꓳ ꓐꓹ ꓐ ꓪꓴ-ꓢ ꓠꓬ ꓔꓲ ꓞꓲ ꓔꓲ ꓑ ꓔꓬ ꓟ ꓪꓴ-ꓢ ꓥ ꓟ ꓑꓶꓸ ꓓꓴ ꓬꓲ ꓔꓯ ꓟꓽ ꓦ ꓡꓱ ꓟꓽ ꓓ꓾ ꓟꓽ ꓪꓴꓽ ꓘꓳ ꓟꓽ ꓓ꓿ ꓪꓴ-ꓢ ꓬꓲ ꓔꓯ ꓦ ꓡꓱ ꓢꓴ ꓬꓲ ꓔꓯ ꓪꓽ ꓪꓴꓽ ꓘꓳ ꓢꓴ ꓔꓯ ꓠꓬ ꓥ ꓠꓬ ꓪꓽ ꓪꓴꓽ ꓘꓳ ꓢꓴ ꓠꓬ ꓕꓲ ꓑ ꓔꓬ ꓓꓴ ꓥ ꓟꓽ ꓥ ꓬꓲꓼ ꓤ ꓠꓬꓲ ꓤ ꓐꓴ꓿ ꓪꓴ-ꓢ ꓐꓰ ꓔꓲ ꓞꓲ ꓕꓲ ꓑ ꓔꓲ ꓞꓲ ꓕꓲ ꓑ ꓔꓬ ꓓꓴ ꓥ ꓪ꓿ ꓖꓳ ꓟ ꓑꓶꓸ ꓓꓴ ꓠꓬꓲꓸ ꓠꓬꓲ ꓣꓳ ꓟꓶꓼ ꓘꓶꓽ ꓕꓱ ꓕꓲ ꓙꓵꓹ ꓗꓪ ꓛꓳ ꓠꓬꓲ ꓟꓶꓼ ꓘꓶꓽ ꓕꓱ ꓕꓲ ꓙꓵꓹ ꓗꓪ ꓪꓴ-ꓢ ꓐꓯ ꓘꓶꓽ ꓗꓪ ꓐꓰ ꓣꓳ ꓙꓻ ꓡꓯꓽ ꓘꓳ ꓗꓷ ꓟ ꓠꓬ ꓬꓲ ꓧꓪꓽ ꓪꓴ-ꓢ ꓔꓯ ꓦ ꓡꓱ ꓢꓲ ꓪꓽ ꓪꓴꓽ ꓘꓳ꓿ ꓕꓲ ꓪꓴ-ꓢ ꓠꓬ ꓣꓳ ꓔꓯ ꓓꓽ ꓔꓳꓹ ꓖꓶ ꓢꓴ ꓥ꓿ ꓠꓬꓲ ꓮꓸ ꓫꓵˍ ꓟꓲ ꓒꓬꓱꓼ ꓡ ꓝꓲ ꓢꓴ ꓥ꓿ ꓢ ꓔꓲ ꓞꓲ ꓕꓲ ꓑ ꓡꓳ ꓓꓰ ꓥ ꓡꓳ꓿ ꓡꓲ ꓮ ꓕꓯˍ ꓟꓲ ꓟꓽ ꓟꓲ ꓡꓰ ꓢꓴ ꓪꓴ-ꓢ ꓥꓳ꓿ ꓥꓪ ꓞꓳ ꓤ ꓚꓱꓹ ꓮꓽ ꓙꓵ ꓔꓯ ꓟꓳꓻ ꓢꓲ ꓢꓷꓸ ꓢꓴ ꓥ ꓡꓳ꓿ ꓛꓳ ꓫꓸ ꓙꓵ ꓝꓲ ꓢꓴˍ ꓟꓲ ꓥ ꓡꓳ꓿ ꓕꓽ ꓟꓲ ꓡꓰ ꓝꓲ ꓫꓵꓽ ꓘꓶꓽ ꓗꓪ ꓠꓬ ꓣꓳ ꓔꓯ ꓙꓲˍ ꓟ ꓧꓹ ꓟ ꓚꓲ ꓘꓶꓽ ꓒꓶꓻ ꓐ ꓡ ꓟ ꓦ ꓐꓱ ꓟꓳꓸ ꓖꓶ ꓢꓴ ꓥ ꓡꓳ꓿ ꓟꓲ ꓕꓯꓽ ꓢꓲ ꓟ ꓦꓬꓼ ꓠꓬꓲ ꓙ ꓖꓴ ꓟꓳꓸ ꓖꓶ ꓢꓴ ꓥꓳ꓿ ꓚꓬꓴ ꓙ ꓢꓴ ꓥꓳ꓾ ꓡꓲ ꓙꓲ ꓚꓲ ꓢꓴ ꓥꓳ ꓐꓯ ꓟ ꓣꓳ ꓕꓽ ꓟꓲ ꓡꓰ ꓝꓲ ꓦꓲ ꓗꓪ ꓠꓬ ꓣꓳ ꓐꓹ ꓐ ꓪꓴ-ꓢ ꓠꓬ ꓔꓲ ꓞꓲ ꓕꓲ ꓑ ꓔꓬ ꓢꓴ ꓥꓳ꓿ ꓖꓳ ꓟ ꓑꓶꓸ ꓓꓴ ꓠꓬꓲ ꓠꓬꓲꓸ ꓠꓬꓲ ꓣꓳ ꓬꓲ ꓔꓯ ꓦ ꓡꓱˍ ꓟ ꓥꓳ꓾ ꓬꓲ ꓔꓯ ꓪꓽ ꓪꓴꓽ ꓘꓳˍ ꓟ ꓥꓳ꓿ ꓮ ꓠꓬꓲ ꓬꓲ ꓔꓯ ꓦ ꓡꓱ ꓢꓲ ꓪꓽ ꓪꓴꓽ ꓘꓳ ꓢꓴ ꓠꓬ ꓪꓴ-ꓢ ꓐꓰ ꓔꓲ ꓞꓲ ꓔꓲ ꓑ ꓔꓬ ꓙꓰ ꓓꓴ ꓥꓳ ꓐꓰ ꓪꓴ-ꓢ ꓐꓯ ꓘꓶꓽ ꓗꓪ ꓐꓰ ꓠꓬꓲꓸ ꓠꓬꓲ ꓟꓶꓼ ꓘꓶꓽ ꓗꓪ ꓣꓳ ꓢꓯꓼ ꓖꓶ ꓡꓯꓽ ꓘꓳˍ ꓟ ꓠꓬ ꓕꓱ ꓟꓬ ꓛꓲ ꓥꓳ꓿ ꓑ ꓙꓽ ꓢꓴ ꓮꓽ ꓙꓵ ꓟ ꓕꓯꓽ ꓢꓲ ꓗꓪ ꓪꓴ-ꓢ ꓡꓰ ꓮꓽ ꓘꓶꓸ ꓙꓲˍ ꓟ ꓢꓲ ꓡꓲ ꓟ ꓐꓰ ꓶꓼ ꓥꓳꓽ ꓓꓽ ꓟ ꓙꓱꓽ ꓖꓶ ꓡ ꓝꓲ꓿ ꓮ ꓟꓯꓸ꓿ ꓪꓽ ꓓꓴ ꓓꓴ ꓤ ꓕꓲ ꓟ ꓘꓴ ꓢ ꓠꓲꓹ ꓣꓳ ꓢꓲ ꓒꓽ ꓔꓯ ꓓꓴꓽ ꓙꓽ ꓡꓯ꓿ ꓐꓯ ꓘꓶꓽ ꓢꓲ ꓒꓽ ꓥꓪ ꓠꓴꓽ ꓐꓹ ꓐ ꓪꓴ-ꓢ ꓠꓴ ꓔꓯ ꓮꓽ ꓘꓶꓸ ꓫꓸ ꓟꓳ ꓐꓳ ꓟꓳ꓿ ꓟꓲ ꓠꓯ ꓫꓵꓽ ꓗ ꓟꓲ ꓠꓯ ꓦꓬꓼ ꓠꓬꓲ ꓮ ꓡꓲ ꓫꓵꓽ ꓥꓶˍ ꓟ ꓦꓬꓼ ꓠꓬꓲ ꓔꓳꓹ ꓜꓳꓽ ꓡ ꓐꓯˍ ꓟꓲ ꓠꓴ ꓤ ꓠꓱ ꓠꓲ ꓐꓴ ꓐꓹ ꓐ ꓠꓴ ꓔꓯ ꓙꓻ ꓡꓯꓽ ꓘꓳˍ ꓟ ꓬꓲ ꓙꓵꓹ ꓫꓱꓸ ꓖꓶˍ ꓟ ꓬꓲ ꓙꓵꓹ ꓥꓪ ꓠꓴꓽ ꓕꓱ ꓡꓱ ꓘꓳ ꓣꓴ ꓟꓶ ꓢꓲ ꓕꓱ ꓕꓲ ꓙꓵꓹ ꓗꓪ ꓥꓪ ꓠꓴꓽ ꓠꓴ ꓐꓯ ꓘꓶꓽ ꓮ ꓔꓲꓸ ꓖꓳ ꓡꓱ ꓓꓵꓽ ꓙꓽ ꓗꓷꓳ꓿ ꓐꓹ ꓐ ꓪꓴ-ꓢ ꓬꓲ ꓧꓪꓽ ꓪꓴ-ꓢ ꓔꓯ ꓦ ꓡꓱ ꓢꓲ ꓪꓽ ꓪꓴꓽ ꓘꓳ ꓢꓴ ꓐꓴ ꓮ ꓡꓲ ꓐꓰ ꓒꓬꓱꓼ ꓡ ꓟ ꓥꓪ ꓠꓴꓽ ꓕꓱ ꓡꓱ ꓦꓰꓼ ꓘꓶꓽ ꓛꓲ ꓓꓵꓽ ꓙꓽ ꓗꓷꓳ ꓐꓹ ꓐ ꓪꓴ-ꓢꓺꓳ꓿ ꓖꓳ ꓠꓬꓲ ꓠꓬꓲꓸ ꓠꓬꓲ ꓥꓪ ꓠꓴꓽ ꓠꓬ ꓟꓲ ꓠꓯ ꓡꓳꓹ ꓬꓲ ꓗꓪ ꓛꓲ ꓢꓲ ꓒꓽ ꓥꓪ ꓠꓴꓽ ꓔꓯ ꓣꓴ ꓖꓶ ꓡ ꓗꓪ ꓛꓲ ꓢꓲ ꓒꓽ ꓔꓯ ꓦ ꓡꓱ ꓢꓲ ꓢꓲ ꓒꓽ ꓔꓯ ꓪꓽ ꓪꓴꓽ ꓘꓳ ꓗꓴꓸ ꓢꓴ ꓒꓬꓱꓼ ꓡ ꓝꓲ ꓡꓯ꓿ ꓠꓴ ꓢꓲꓽ ꓫꓬ ꓟ ꓦ ꓡꓰ ꓥꓪ ꓠꓴꓽ ꓔꓯ ꓮ ꓕꓯꓽ ꓟꓲ ꓠꓲꓹ ꓟ ꓗꓪ ꓡꓳꓹ ꓔꓴ ꓧꓪꓸ ꓛꓲ ꓖꓶ ꓡꓯ꓿ ꓠꓴ ꓥꓪ ꓠꓴꓽ ꓐꓰ ꓔꓬ ꓢꓲ ꓠꓴ ꓚꓱꓹ ꓗꓪ ꓐꓰ ꓟꓽ ꓧꓹ ꓙꓰ ꓠꓹ ꓟ ꓐꓹ ꓐ ꓪꓴ-ꓢ ꓠꓴ ꓡꓰ ꓥꓪ ꓠꓴ ꓔꓯ ꓬꓲꓻ ꓙ ꓔ ꓙ ꓡꓯ꓿ ꓔꓲ ꓞꓲꓼ ꓔꓲ ꓑ ꓔꓬ ꓟ ꓪꓴ-ꓢ ꓔꓯ ꓦ ꓡꓱ ꓢꓲ ꓪꓽ ꓪꓴꓽ ꓘꓳ ꓢꓴ ꓠꓬ ꓔꓲ ꓞꓲꓼ ꓔꓲ ꓑ ꓔꓲ ꓞꓲꓼ ꓔꓲ ꓑ ꓢꓯꓸ ꓔꓬ ꓟ ꓐꓰ ꓕꓲ ꓡꓰ ꓪꓴ-ꓢ ꓐꓰ ꓔꓲ ꓞꓲꓼ ꓔꓲ ꓑ ꓔꓬ ꓙꓰ ꓠꓹ ꓟ ꓥ ꓟ ꓠꓬꓲꓸ ꓠꓬꓲ ꓠꓴ ꓐꓯ ꓘꓶꓽ ꓗꓪ ꓐꓰ ꓥꓪ ꓠꓴꓽ ꓑ ꓙꓽˍ ꓟ ꓥꓪ ꓠꓴꓽ ꓑ ꓙꓽ ꓟꓶ ꓢꓲ ꓠꓬꓲ ꓥꓪ ꓠꓴꓽ ꓠꓲꓹ ꓟ ꓗꓪ ꓔꓳꓹ ꓠꓴꓽ ꓖꓶ ꓢꓲ ꓠꓬꓲ ꓔꓲ ꓞꓲꓼ ꓔꓲ ꓑ ꓔꓬ ꓟꓶ ꓗꓪ ꓛꓲ ꓠꓬꓲꓸ ꓠꓬꓲ ꓥꓪ ꓠꓴꓽ ꓮ ꓡꓲ ꓕꓲ ꓥ ꓟꓲ ꓦ ꓗꓪ ꓡꓯꓼ ꓫꓵ ꓪꓴꓽ ꓡ ꓝꓲ ꓐꓰ ꓕꓱ ꓕꓲ ꓙꓵꓹ ꓗꓪ ꓥꓪ ꓠꓴꓽ ꓠꓴ ꓐꓯ ꓘꓶꓽ ꓑ ꓙꓽˍ ꓟ ꓟꓽ ꓟꓲ ꓡꓰ ꓠꓹ ꓟ ꓢꓴ ꓗꓷˍ ꓟ ꓟꓽ ꓟꓲ ꓡꓰ ꓠꓹ ꓟ ꓚꓬꓴ ꓢꓲ ꓒꓽ ꓬꓰ-ꓢꓴ ꓙꓲ-ꓢꓴ ꓟꓬꓱ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿